ꓮꓽ ꓙꓵ ꓢꓴ ꓧꓪ ꓧꓪ꓿ Good morning. ꓠꓬꓲ ꓟꓲ ꓠꓴ ꓪꓽ ꓒꓬꓱꓽ ꓔꓯ ꓡꓳꓸ ꓟꓳꓸ ꓔꓯ ꓥꓪ ꓡꓰ ꓕꓱ ꓗꓪ ꓕꓱ ꓡꓱ ꓦꓰꓼ ꓕꓱ ꓡꓱ ꓡꓯꓸ ꓡ ꓟ ꓡꓰ ꓚꓲꓸ ꓟꓶˍ ꓮꓸ ꓫꓵ ꓘꓪꓽˍ ꓟꓽ ꓢꓷꓸ ꓥ꓿ ꓮꓽ ꓘꓶꓸ ꓠꓲꓹ ꓗꓪ ꓫꓵꓻ ꓓꓴ ꓙꓳˍ ꓥ꓿ ꓠꓬꓲ ꓟꓲ ꓕꓱ ꓗꓪ ꓪꓰ-ꓤ ꓐꓴ ꓥ ꓟꓲ ꓕꓱ ꓡꓱ ꓮꓽ ꓟꓬꓹ ꓣꓳ ꓕꓱ ꓡꓱ ꓡ ꓐꓷ ꓥ꓿ ꓡꓶꓽ ꓟꓲ ꓟꓵ ꓗꓴ ꓜꓲ ꓡꓰ ꓟꓸ ꓟ ꓥ ꓟꓲ ꓕꓱ ꓗꓪ ꓣꓳ ꓔꓬ ꓗꓪ ꓕꓱ ꓡꓱ ꓡ ꓥ꓿ ꓮ ꓐꓴ ꓓꓴ ꓮꓽ ꓘꓶꓸ ꓗꓹ ꓛꓲ ꓪ꓿ ꓪꓴ-ꓢ ꓔꓯ ꓮꓽ ꓘꓶꓸ ꓫꓸ ꓟꓳ ꓥ꓿ ꓠꓬꓲꓸ ꓟꓲ ꓣꓳ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓟꓬ ꓐꓲ ꓓꓳˍ ꓟ ꓐꓯ ꓠꓬ ꓮꓸ ꓢꓴ ꓓꓵꓽ ꓙꓽ ꓠꓬ ꓟꓬ ꓐꓲ ꓓꓳ ꓬꓰ ꓕꓲ ꓟ ꓢꓯꓼ ꓐꓽ ꓘꓶꓽˍ ꓡꓯ ꓗ ꓥ꓿ ꓢꓯꓼ ꓐꓽ ꓘꓶꓽ ꓥꓳ ꓮ ꓡꓲ ꓬꓰ ꓕꓲ ꓫꓵꓽ ꓮ ꓫꓵꓽ ꓬꓲ ꓟꓸ ꓟꓲ ꓟꓽ ꓙꓳ ꓗꓴ ꓠꓯ ꓮꓽ ꓧꓪꓹ ꓕꓱ ꓡꓱ ꓐꓯ ꓢꓴ ꓙꓳˍ ꓟꓲ ꓖꓳ ꓡꓱ ꓟꓲ ꓡꓯꓼ ꓫꓵ ꓓꓵꓽ ꓙꓽ ꓠꓬꓲ ꓔꓯ ꓟꓬ ꓐꓲ ꓓꓳˍ ꓟ ꓬꓲ ꓟꓸ ꓟꓲ ꓟ ꓮꓽ ꓘꓶꓸ ꓗꓹ ꓛꓲ ꓫꓵꓽ ꓣꓳ ꓐꓱ ꓢꓴ ꓓꓴ ꓮꓽ ꓟꓬꓹ ꓙꓳˍ ꓐꓷ ꓕꓲ ꓢꓲ ꓙꓬ ꓕꓳ ꓗꓪ ꓟꓬ ꓐꓲ ꓓꓳˍ ꓟ ꓕꓱ ꓟ ꓠꓽ ꓚꓴ ꓒꓯꓹ ꓐꓴ ꓔꓱ ꓗꓪ ꓠꓬ ꓢꓶꓽ ꓪꓴꓸ ꓓꓵ ꓠꓬ ꓐꓲ ꓟ ꓬꓲꓻ ꓐꓱ ꓡꓰ ꓝꓲ ꓠꓲꓹ ꓐꓲ ꓩꓴ ꓡꓳ ꓫꓵꓽ ꓠꓬ ꓟꓽ ꓥ ꓐꓷˍ ꓓꓰ꓿ ꓮ ꓡꓲ ꓥ ꓐꓯ ꓕꓯ ꓠꓬ ꓠꓲꓹ ꓟ ꓟ ꓫꓸ ꓟꓬꓽ ꓡꓰ ꓕꓯ ꓛꓵꓽ ꓝꓲꓸ ꓡꓱꓼ ꓝꓲꓸ ꓗꓪ ꓐꓰ ꓠꓲꓹ ꓟ ꓫꓸ ꓙꓵꓽ ꓟ ꓓꓯ ꓡ ꓪ꓿ ꓪꓴꓸ ꓓꓵ ꓙꓳ ꓠꓲꓹ ꓟ ꓫꓸ ꓙꓵꓽ ꓟ ꓫꓷꓸ ꓡ ꓪ꓿ ꓕꓲ ꓖꓳ ꓓꓱ ꓡꓱꓸ ꓪ ꓛꓲ ꓒꓯꓹ ꓮꓽ ꓙꓵ ꓠꓲꓹ ꓟ ꓫꓸ ꓙꓵꓽ ꓟ ꓙꓵꓽ ꓟ ꓕꓱ ꓗꓪ ꓐꓲ ꓡꓰ ꓕꓯ ꓦꓲ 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 ꓟꓬ ꓐꓲ ꓓꓳˍ ꓟ ꓖꓳ ꓗꓪ ꓐꓲ ꓓꓳ ꓡ ꓐꓷ ꓥ꓿ ꓕꓲ ꓧꓪꓹ ꓕꓲ ꓧꓪꓹ ꓠꓬ ꓟꓬ ꓐꓲ ꓓꓳˍ ꓟ ꓠꓬ ꓠꓲꓹ ꓟ ꓫꓸ ꓟ ꓡꓰ ꓖꓶ ꓟꓽ ꓥ ꓢꓶꓽ ꓐꓷ ꓥ꓿ ꓕꓲ ꓧꓪꓹ ꓕꓲ ꓧꓪꓹ ꓗꓹ ꓛꓲ ꓟꓬꓽ ꓡꓰ ꓕꓯ ꓧꓶꓽ ꓟꓬꓽ ꓡꓰ ꓕꓯ ꓥ ꓟꓲ ꓗꓹ ꓛꓲ ꓢꓯꓼ ꓟ ꓢꓴ ꓐꓯˍ ꓟ ꓡꓱ ꓖꓪ ꓙꓳ ꓕꓳ ꓐꓳ ꓔꓶꓹ ꓓꓵꓽ ꓡꓯ ꓕꓲ ꓗꓪ ꓠꓬ ꓬꓲꓻ ꓐꓱ ꓪꓴꓸ ꓙꓳ ꓗꓷ ꓡꓰ ꓢꓲ ꓠꓲ ꓗꓹ ꓛꓲ ꓟꓬꓽ ꓡꓰ ꓕꓯ ꓮ ꓡꓲ ꓗꓷ ꓡꓰ ꓦ ꓟꓬ ꓐꓲ ꓓꓳ ꓡ ꓕꓱ ꓡꓱ ꓐꓯ꓿ ꓖꓳ ꓟ ꓐꓴ ꓓꓴ ꓠꓬꓲꓸ ꓟꓲ ꓟꓬ ꓐꓲ ꓓꓳˍ ꓟ ꓥꓳꓽˍ ꓟ ꓙ ꓖꓴ ꓗꓪ ꓢꓳ ꓙ ꓡꓯꓽ ꓘꓳ ꓓꓴ ꓥꓳ ꓥ꓿ ꓬꓲ ꓪꓴꓸ ꓕꓲ ꓘꓶꓽ ꓗꓪ ꓠꓬ ꓟꓬ ꓐꓲ ꓓꓳˍ ꓟ ꓠꓬ ꓠꓲꓹ ꓠꓵˍ ꓟ ꓗꓹ ꓚꓵ ꓥ ꓡꓳ꓿ ꓕꓱ ꓟ ꓔꓯ ꓵ ꓠꓹ ꓟ ꓐꓱ ꓶ ꓠꓬ ꓬꓲ ꓚꓰꓸ ꓪꓴꓸ ꓕꓳ 37 ꓕꓱ 37 ꓕꓱ 33 ꓝꓲꓸ ꓗꓪ ꓐꓰ 35 ꓝꓲꓸ ꓗꓪ ꓪꓵꓽ ꓙꓽ ꓥꓳ ꓥ꓿ ꓕꓱ ꓗꓪ ꓕꓱ ꓡꓱ ꓐꓯˍ ꓬ-ꓗꓴ ꓡꓳꓸ ꓠꓬꓲ ꓠꓬ ꓥꓪ ꓜꓽ ꓐꓴ ꓞꓶꓽ ꓥꓳ꓿ ꓬꓲ ꓔꓯ ꓠꓬ ꓡꓲ ꓛꓲ ꓗꓪ ꓟ ꓬꓲ ꓡꓽ ꓬꓲ ꓗꓳꓸ ꓡꓰ ꓘꓳꓼ ꓚꓵꓹ ꓗꓷ ꓢꓲ ꓜꓽ ꓗꓷ ꓐꓷ ꓐꓯˍ ꓡꓳ꓿ ꓖꓳ ꓕꓯ ꓬ-ꓗꓴ ꓠꓬ ꓬꓲ ꓐꓴ ꓞꓶꓽ ꓚꓵꓹ ꓧꓽ ꓗꓷ ꓢꓲ ꓫꓸ ꓙꓽ ꓐꓴ ꓞꓶꓽ ꓖꓪꓽ ꓢꓲ ꓠꓬꓲ ꓬꓳ-ꓢꓷ ꓐꓱ ꓶ ꓮꓽ ꓟꓬꓹ ꓠꓬꓲ ꓥꓪꓽˍ ꓡꓳ꓿ 35 ꓝꓲꓸ ꓬꓲ ꓤ ꓠꓱ ꓐꓴ ꓮꓽ ꓙꓵ ꓡ ꓢꓲ ꓬꓲ ꓔꓯ ꓠꓲꓹ ꓟ ꓗꓴ ꓖꓶˍ ꓟꓲ ꓥꓪ ꓠꓽ ꓠꓲꓹ ꓥꓳ ꓠꓬꓲ ꓐꓰ ꓟꓸ ꓟꓲ ꓟꓵꓽ ꓗꓪ ꓬꓯꓼ ꓙꓰˍ ꓥꓳ ꓐꓯ ꓢꓲ ꓬꓲ ꓪꓽ ꓡꓰ ꓠꓲꓹ ꓗꓴ ꓖꓶˍ ꓟ ꓔꓯ ꓬꓲ ꓟꓽ ꓠ ꓠꓹ꓿ ꓬꓲ ꓪꓴꓸ ꓕꓲ ꓘꓶꓽ ꓠꓬ ꓠꓲꓹ ꓠꓵˍ ꓟ ꓗꓸ ꓚꓵ ꓟꓬ ꓐꓲ ꓓꓳˍ ꓡꓳ꓿ ꓕꓱ ꓕꓲ ꓘꓶꓽ ꓥ ꓡꓳ꓿ ꓬꓰ-ꓢ ꓠꓬ ꓬꓲ ꓤ ꓬ-ꓗꓴ ꓔꓯ ꓶꓼ ꓥꓳꓽ ꓙꓱꓽ ꓗꓷ ꓖꓶ ꓕꓯ ꓬꓲ ꓪꓴꓽ ꓟꓶꓽ ꓖ ꓖ ꓐꓰ ꓗꓸ ꓛꓲ ꓛꓵ ꓪ꓿ ꓬꓲ ꓪꓴꓽ ꓟꓶꓽ ꓖ ꓖ ꓗꓸ ꓛꓲ ꓫꓵ ꓕꓯ ꓠꓬ ꓶꓼ ꓤ ꓫꓱꓹ ꓤ ꓟ ꓠꓬ ꓥꓪ ꓡꓯꓼ ꓒꓯꓹ ꓗꓪ ꓮꓽ ꓙꓵ ꓡꓱꓸ ꓠꓬ ꓥꓪ ꓡꓯꓼ ꓒꓯꓹ ꓗꓪ ꓐꓲ ꓡꓰ ꓪ꓿ ꓖꓳ ꓟ ꓐꓴ ꓡꓳ ꓟ ꓠꓬ ꓜꓳꓽ ꓪ ꓐꓯˍ ꓟ ꓬꓲ ꓕꓱ ꓡꓱ ꓗꓹ ꓛꓲ ꓔꓬ꓿ ꓠꓬꓲ ꓘꓶꓽ ꓕꓲ ꓘꓶꓽ ꓠꓬ ꓡ-ꓑ-ꓠ ꓬꓲ ꓮꓸ ꓟꓲꓽ ꓠꓬꓲꓽ ꓫꓵꓸ ꓔꓯ ꓖꓶ ꓮꓸ ꓠꓲꓹ ꓗꓪꓽ ꓫꓵꓽ ꓗꓷ ꓪ꓿ ꓡꓳ ꓟꓲ ꓥꓪ ꓐꓯ ꓔꓲ ꓐꓯ ꓡ ꓐꓰ ꓐꓯ ꓠꓴ ꓪ ꓠꓯ ꓮ ꓕꓯ ꓠꓬꓲꓽ ꓣꓳ ꓡꓱꓸ ꓪ ꓕꓯ ꓠꓬ ꓗꓹ ꓛꓲꓳ꓿ ꓪꓴ-ꓢ ꓠꓲꓹ ꓔꓯ ꓶꓼ ꓤ ꓫꓱꓹ ꓤ ꓧꓳꓽ ꓖꓶˍ ꓟ ꓕꓲ ꓫꓵꓽ ꓡꓰ ꓕꓲ ꓫꓵꓽ ꓐꓯ ꓖꓴ ꓟꓽ ꓓ ꓗꓷ ꓡꓰ ꓕꓯ ꓠꓬ ꓬꓲ ꓠꓬ ꓤ ꓠꓱ ꓟ ꓞꓲ ꓠꓬꓲꓽ ꓫꓵꓸ ꓗꓷ ꓡꓰꓳ ꓐꓯˍ꓿ ꓣꓳ ꓡꓲ ꓢꓴ ꓐꓴ ꓠꓬ ꓠꓱ ꓦꓬꓼ ꓠꓬꓲ ꓗꓪ ꓠꓬ ꓮ ꓒꓴꓽ ꓮ ꓓꓶ ꓗꓪ ꓐꓰ ꓮꓸ ꓖꓯ ꓮꓸ ꓣꓳ ꓠꓲꓹ ꓐꓯ ꓡꓰ ꓚꓬ ꓑꓴꓸ ꓠꓬꓲꓽ ꓕꓴꓽ ꓗꓪ ꓛꓲ ꓗꓷ ꓡꓰ ꓪ꓿ ꓮꓽ ꓡꓳꓹ ꓮꓽ ꓑꓹ ꓠꓬꓲꓸ ꓟꓲ ꓦꓬꓼ ꓠꓬꓲ ꓗꓪ ꓠꓬ ꓖꓳ ꓡꓱ ꓫꓵꓽ ꓧꓪ ꓟꓴ ꓟꓽ ꓓ ꓐꓷ꓿ ꓧꓪ ꓟꓴ ꓫꓸꓳ꓿ ꓕꓲ ꓪꓽ ꓠꓬꓲꓽ ꓪꓽ ꓗꓴꓸ ꓠꓬ ꓟꓽ ꓡꓰ ꓟꓽ ꓦꓵ ꓔꓬꓳ꓿ ꓖꓳ ꓡꓱ ꓟꓲ ꓕꓲ ꓗꓪ ꓬ-ꓗꓴ ꓠꓬ ꓞꓲ ꓠꓬꓲꓽ ꓣꓳ ꓗꓷ ꓡꓰꓳ ꓐꓯˍ꓿ ꓞꓲ ꓠꓬꓲꓽ ꓣꓳ ꓗꓷ ꓡꓰ ꓕꓯ ꓮꓽ ꓘꓶꓸ ꓗꓹ ꓛꓲ ꓪ꓿ ꓪ ꓬꓲ ꓪ ꓠꓬ ꓬꓲ ꓮꓽ ꓘꓶꓸ ꓠꓲꓹ ꓠꓵ ꓢꓴ ꓟ ꓡ ꓚꓰꓼ ꓗꓪ ꓐꓰ ꓜꓽ ꓕꓲ ꓣꓳ ꓦꓵ ꓪ ꓡꓰꓳ ꓙꓳ ꓕꓰ꓿ ꓮꓽ ꓘꓶꓸ ꓟꓳꓽ ꓡ ꓢꓲ ꓦꓵ ꓪ ꓕꓯ ꓮ ꓬꓹ ꓩꓴ ꓪꓴꓸ ꓙꓳ ꓗꓹ ꓛꓲ ꓫꓵ ꓪ ꓕꓰ꓿ ꓖꓳ ꓕꓯ ꓠꓬ ꓬꓳ-ꓢꓷ ꓕꓲ ꓕꓲ ꓣꓳ ꓠꓬ ꓟꓬ ꓟꓽ ꓞꓲ ꓐꓯ ꓠ ꓐꓯ ꓥꓳꓽ ꓙꓳ ꓕꓯ ꓬꓲ ꓤ ꓬꓲ ꓠꓱ ꓐꓴ ꓕꓯꓽ ꓢꓲ ꓗꓪ ꓗꓹ ꓛꓲ ꓟꓲ ꓡꓰ ꓠꓬꓲ ꓬꓲ ꓮ ꓐꓽ ꓡꓰ ꓮꓸ ꓫꓵ ꓖꓶˍ ꓐꓯ꓿ ꓐꓴ ꓞꓲ ꓙꓰ ꓡꓯ ꓕꓲ ꓘꓱ ꓡꓰ ꓖꓶˍ ꓢꓲ ꓥ ꓐꓯꓳ꓿ ꓮꓽ ꓘꓶꓸ ꓠꓲꓹ ꓗꓪ ꓫꓵꓻ ꓪ꓿ ꓖꓳ ꓕꓯ ꓬꓲ ꓟꓬ ꓘꓪ ꓟ ꓠꓬ ꓡꓰ ꓐꓯˍ꓾ ꓥꓪ ꓜꓻ ꓧꓶꓽ ꓟ ꓔꓯ ꓠꓴ ꓪꓽ ꓜꓻ ꓧꓶꓽ ꓟ ꓠꓬ ꓪꓴꓸ ꓓꓵ ꓕꓱ ꓡ ꓪ ꓐꓯ ꓗꓹ ꓠꓬ꓾ ꓦ ꓑꓸ ꓕꓲ ꓟ ꓘꓪ ꓟ ꓠꓬ ꓟꓲꓽ ꓟꓲ ꓦ ꓐ ꓗꓴ ꓤ ꓟ ꓠꓬ ꓥꓪ ꓔꓯ ꓪꓴꓸ ꓓꓵ ꓕꓱ ꓡ ꓪ ꓐꓯ ꓗꓹ ꓠꓬ꓾ ꓮ ꓕꓲ ꓟ ꓮꓲ ꓖ ꓟꓽ ꓙꓳ ꓪꓰ ꓡ ꓞꓳ ꓕꓲ ꓟ ꓟ ꓠꓬ ꓟꓽ ꓒꓬꓱꓽ꓿ ꓬꓲ ꓬꓲ ꓐꓴ ꓠꓬ ꓠꓲꓹ ꓘꓪ ꓟꓽ ꓫꓵ ꓟꓽ ꓗꓹ ꓛꓲ ꓪ ꓕꓯ ꓠꓬ ꓕꓲ ꓠꓬꓲ ꓠꓬ ꓢꓪꓸ ꓒ ꓕꓲ ꓟ ꓓꓶꓽ ꓔꓬ ꓐꓷ ꓕꓲ ꓮ ꓡꓲ ꓬꓰ꓿ ꓬꓲ ꓐꓹ ꓐ ꓡꓰ ꓣꓳ ꓡꓰ ꓐꓯ ꓮ ꓡꓲ ꓡꓰ ꓥ ꓟ ꓙꓰ ꓔꓱꓹ ꓠꓬꓲ ꓕꓯ ꓣꓴ ꓕꓲ ꓢꓲ ꓠꓲ ꓮꓸ ꓙꓵ ꓘꓴ ꓗꓪ ꓕꓲ ꓚ ꓖꓳ ꓗꓪ ꓐꓰ ꓕꓲ ꓚ ꓬꓲ-ꓙꓲ ꓟꓵꓽ ꓗꓪ ꓪꓴꓽ ꓙꓽ ꓗꓷꓳ ꓙꓳ꓿ ꓬꓲ-ꓙꓲ ꓟꓵꓽ ꓗꓪ ꓪꓴꓽ ꓙꓽ ꓗꓷ ꓕꓯ ꓠꓬ ꓬꓲ ꓮꓸ ꓬꓲꓼ ꓐꓴ ꓠꓬ ꓟꓽ ꓥ ꓥ ꓣꓲ ꓒꓳꓼ ꓖꓶ ꓡ ꓐꓴ ꓡꓳ꓿ ꓡꓯꓼ ꓥ ꓟꓽ ꓥ ꓥ ꓟ ꓖꓶ ꓩꓴ ꓡ ꓢꓲ ꓡꓰ ꓐꓯˍ ꓮ ꓐꓳ ꓕꓱ ꓕꓱ ꓟ ꓠꓴ ꓤ ꓬꓳ-ꓢꓷ ꓟ ꓐꓯ ꓞꓲ ꓟ ꓥ ꓥ ꓡꓯ ꓖꓯ ꓥ ꓤ ꓬꓳ-ꓢꓷ ꓐꓯ ꓞꓲ ꓟ ꓔꓬ ꓠꓯ ꓕꓱ ꓮ ꓡꓲ ꓟ ꓬꓰ ꓪ꓿ ꓔꓱ ꓗꓪ ꓡꓰ ꓡꓯꓹ ꓗꓳ ꓟ ꓤ ꓐꓴ ꓕꓱ ꓬꓲ ꓢꓲ ꓡꓲ ꓞꓰ ꓡꓰꓳ꓿ ꓮ ꓟꓬ ꓟꓽ ꓞꓲ ꓠꓲꓹ ꓟ ꓫꓬꓻ ꓡꓰꓳ꓿ ꓮꓸ ꓫꓵ ꓐꓴ ꓓꓴ ꓮ ꓟꓬ ꓟꓽ ꓞꓲ ꓠꓲꓹ ꓟ ꓥꓪ ꓟ ꓮ ꓟꓬ ꓟꓽ ꓞꓲ ꓠꓲꓹ ꓟ ꓠꓯꓸꓼ ꓗꓪ ꓮ ꓡꓲ ꓐꓯ ꓮ ꓬꓹ ꓩꓴ ꓪꓴꓸ ꓙꓴꓽ ꓞꓳ ꓗꓷ ꓔ ꓟ ꓦ ꓡꓱ ꓐꓳ ꓓꓻˍ ꓟ ꓠꓲꓹ ꓟ ꓚ ꓥ ꓟ ꓬꓳ-ꓢꓷ ꓠꓬ ꓮ ꓡꓲ ꓗꓷ ꓡꓰ ꓐꓯ ꓬꓲ ꓡꓯꓹ ꓗꓳ ꓟ ꓙꓽ ꓗꓷꓳ꓿ ꓬ-ꓗꓴ ꓠꓬ ꓮ ꓟꓬ ꓟꓽ ꓞꓲ ꓠꓲꓹ ꓟ ꓫꓸ ꓟ ꓐꓯ ꓖꓴ ꓟꓽ ꓓ ꓗꓷ ꓡꓰꓳ ꓕꓱ ꓡꓱ ꓐꓯˍ꓿ ꓬꓲ ꓕꓲ ꓠꓱ ꓢꓲ ꓠꓲꓹ ꓟ ꓗꓴ ꓥ ꓟꓲ ꓟꓽ ꓠ ꓠꓹ ꓣꓳ ꓕꓲ ꓧꓳꓹ ꓠꓬꓲ ꓠꓲꓹ ꓟ ꓫꓸ ꓔꓯ ꓕꓯ ꓣꓳ ꓥ ꓟꓲ ꓢꓴ ꓡꓰ ꓢꓯꓼ ꓖꓶ ꓡ ꓟ ꓙꓳˍ ꓡꓯ ꓥ꓿ ꓠꓲꓹ ꓟ ꓜꓲꓽ ꓠꓲꓹ ꓟ ꓜꓲꓽ ꓐꓯ ꓠꓴ ꓟ ꓖꓳ ꓡꓱ ꓟꓲ ꓑ ꓠꓽ ꓑ ꓙꓽ ꓠꓯ ꓖꓳ ꓡꓱ ꓟꓲ ꓒꓬꓱꓼ ꓔꓬ ꓟ ꓫꓵꓽ ꓪꓴ ꓠꓬ ꓣꓳ ꓠꓯꓸꓼ ꓗꓪ ꓥ ꓟ ꓑꓶꓸ ꓓꓴ ꓣꓳ ꓧꓹ ꓟꓽ ꓠꓸ ꓡꓯ ꓥ꓿ ꓣꓳ ꓠꓯꓸꓼ ꓗꓪ ꓟꓲꓽ ꓕꓲ ꓧꓪ ꓕꓱ ꓡꓱ ꓗꓷ ꓡꓰ ꓖꓳ ꓡꓱ ꓠꓬꓲ ꓮꓽ ꓘꓶꓸ ꓓꓻ ꓟ ꓕꓲ ꓣꓳ ꓮꓽ ꓘꓶꓸ ꓡ ꓔꓬ ꓟ ꓕꓲ ꓣꓳ ꓣꓳ ꓗꓳ ꓡꓳ ꓗꓪ ꓐꓰ ꓙꓰ ꓕꓯ ꓣꓳ ꓟ ꓙ ꓖꓪ ꓮꓽ ꓘꓶꓸ ꓙ ꓖꓴ ꓡꓯ ꓮꓽ ꓘꓶꓸ ꓙ ꓖꓴ ꓥ꓿ ꓖꓳ ꓟ ꓑꓶꓸ ꓓꓴ ꓕꓱ ꓡꓱ ꓫꓵꓽ ꓠꓲꓹ ꓟ ꓫꓸ ꓟ ꓦꓬꓼ ꓠꓬꓲ ꓗꓪ ꓗꓳꓸ ꓔꓬ ꓢꓴ ꓡꓰ ꓣꓳ ꓥ ꓟꓲ ꓠꓲꓹ ꓟ ꓗꓳꓸ ꓖꓶ ꓡꓯꓽ ꓘꓳ ꓟ ꓮꓽ ꓘꓶꓸ ꓣꓳ ꓬꓰ ꓥ꓿ ꓥ ꓠꓲꓹ ꓟ ꓗꓳꓸ ꓖꓶ ꓡꓯꓽ ꓘꓳ ꓟ ꓮꓽ ꓘꓶꓸ ꓣꓳ ꓬꓰ ꓥ꓿ ꓖꓳ ꓟ ꓑꓶꓸ ꓓꓴ ꓔꓱ ꓗꓪ ꓡꓳꓸ ꓠꓬꓲ ꓕꓯ ꓠꓬ ꓬꓳ-ꓢꓷ ꓔꓯ ꓠꓬ ꓬꓲ ꓡꓯꓹ ꓗꓳꓸ ꓡꓰ ꓜꓽ ꓗꓷ ꓐꓷ ꓗꓶꓸ ꓘꓶꓽ ꓑꓶꓸ ꓓꓴ ꓬꓲ ꓐꓹ ꓐ ꓠꓬ ꓮꓸ ꓟꓬꓸ ꓟꓽ ꓞꓲ ꓠꓲꓹ ꓟ ꓫꓸ ꓓꓳ ꓕꓱ ꓡꓱ ꓗꓷ ꓡꓰꓳ ꓕꓱ ꓡꓱ ꓐꓯˍ꓿ ꓖꓳ ꓡꓱ ꓠꓬꓲ ꓠꓲꓹ ꓠꓵ ꓟ ꓬꓲꓼ ꓤ ꓠꓬꓲ ꓤ ꓐꓴ ꓕꓲ ꓗꓹ ꓕꓲ ꓧꓪꓹ ꓠꓬ ꓣꓳ ꓠꓯꓸꓼ ꓗꓪˍ ꓟꓲ ꓮꓽ ꓘꓶꓸ ꓠꓲꓹ ꓟ ꓥꓳꓸ ꓕꓲ ꓫꓵꓽ ꓫꓵꓽ ꓮꓽ ꓘꓶꓸ ꓠꓲꓹ ꓟ ꓥꓳꓸ ꓕꓲ ꓑꓶꓸ ꓑꓶꓸ ꓗꓳ ꓡꓰ ꓕꓯ ꓣꓳ ꓥ ꓟꓲ ꓠꓲꓹ ꓟ ꓫꓸ ꓓꓳ ꓮꓽ ꓘꓶꓸ ꓕꓱ ꓡꓱ ꓔꓳꓹ ꓜꓳꓽˍ꓿ ꓖꓳ ꓡꓱ ꓠꓬꓲ ꓠꓴ ꓕꓲ ꓣꓳ ꓔꓱꓹꓼ ꓔꓽ ꓔꓬ ꓪꓽ ꓘꓴ ꓙ ꓡꓯ ꓪꓽ ꓘꓴ ꓙ ꓡꓯ ꓣꓳ ꓕꓱ ꓡꓱ ꓐꓰ ꓐꓯ ꓙꓰ ꓙꓳˍ ꓡꓳ꓿ ꓖꓳ ꓡꓱ ꓠꓬꓲ ꓬ-ꓗꓴ ꓟꓬꓽ ꓐꓲ ꓓꓳˍ ꓟ ꓠꓬꓲ ꓠꓲꓹ ꓠꓵˍ ꓟ ꓗꓸ ꓛꓲ ꓢꓷꓸ ꓡꓰ ꓓꓴ ꓥꓳ ꓐꓯˍ ꓟ ꓬꓲ ꓪꓴꓸ ꓕꓲ ꓘꓶꓽ ꓥ ꓪ ꓥ꓿ ꓠꓬꓲ ꓘꓶꓽ ꓕꓲ ꓘꓶꓽ ꓗꓪ ꓠꓬ ꓟꓬꓽ ꓐꓲ ꓓꓳˍ ꓟ ꓠꓬ ꓬꓲꓹ ꓧꓳꓽ ꓧꓪꓽ ꓔꓯ ꓓꓰꓽˍ ꓟ ꓗꓸ ꓛꓲ ꓥ ꓡꓳ ꓐꓯ ꓢꓲ ꓙꓻ ꓡꓯꓽ ꓘꓳ ꓠꓲꓹ ꓫꓵˍ꓿ ꓕꓱ ꓟ ꓔꓯ ꓵ ꓠꓹ ꓟ ꓐꓱ ꓶ ꓠꓬ ꓠꓬꓲꓽ ꓪ ꓔꓲ ꓕꓳ ꓶ 20 ꓕꓱ 1 ꓝꓲꓸ ꓗꓪ ꓐꓰ 3 ꓝꓲꓸ ꓕꓱ ꓡꓱ ꓐꓯˍ꓿ ꓖꓳ ꓕꓲ ꓝꓲꓸ ꓗꓪ ꓘꓷ ꓫꓵꓽ ꓘꓷ ꓬꓯꓼ ꓠꓬ ꓮꓽ ꓘꓶꓸ ꓠ ꓔꓬ ꓠꓬꓲ ꓮ-ꓟꓳ ꓜꓶꓻ ꓬꓲ ꓤ ꓟꓷꓽ ꓠꓷꓹ ꓝꓸ ꓒ ꓬꓰ-ꓢ-ꓬ ꓠꓬ ꓬꓲ ꓔꓯ ꓔꓱꓹ ꓠꓬꓲ ꓙꓲ ꓢꓲ ꓬꓰ-ꓧꓳ-ꓧꓪ ꓡꓰ ꓠꓴ ꓠꓬ ꓟꓽ ꓓ ꓡ꓿ ꓖꓳ ꓡꓱ ꓠꓬꓲ ꓗꓴꓷꓼ ꓫꓵꓽ ꓪꓴꓻ ꓮꓽ ꓙꓵ ꓠꓬ ꓠꓱꓸ ꓐꓯꓼ ꓢꓴ ꓔꓯ ꓬꓲ ꓜꓶ ꓟꓸ ꓔ ꓬꓰ ꓐꓯˍ ꓡꓳ ꓐꓰ ꓐꓯ ꓖꓶˍ ꓡꓳ꓿ ꓖꓳ ꓕꓯ ꓘꓷ ꓫꓵꓽ ꓘꓷ ꓬꓯꓼ ꓠꓬ ꓗꓷ ꓛꓲ ꓔꓯ ꓟꓳꓸ ꓒꓳꓹ ꓢꓲ ꓬꓰ-ꓧꓳ-ꓧꓪ ꓔꓯ ꓪꓽ ꓘꓴ ꓢꓲ ꓠꓬꓲ ꓬꓰ-ꓧꓳ-ꓧꓪꓳ ꓥꓪ ꓠꓬ ꓠꓴ ꓔꓯˍ ꓡꓰꓽ ꓪꓽ ꓪꓴꓽ ꓘꓴ ꓢꓲ ꓮꓸ ꓫꓵˍ ꓟꓲ ꓦ ꓡꓱ ꓐꓳ ꓐꓳˍ ꓡꓰꓽ ꓠꓴ ꓔꓯ ꓣꓱꓽ ꓙ ꓠꓬꓲ ꓠꓴ ꓒꓬꓱꓽ ꓕꓯ ꓗꓪ ꓙꓲˍ ꓟ ꓡꓰ ꓬꓲꓼ ꓗꓷ ꓟ ꓔꓯ ꓕꓽ ꓟꓲ ꓡꓰ ꓐꓰ ꓐꓯ ꓢꓲ ꓮꓽ ꓘꓶꓸ ꓥꓪꓽˍ ꓡꓳ꓿ ꓔꓱ ꓗꓪ ꓠꓬ ꓘꓷ ꓫꓵꓽ ꓘꓷ ꓬꓯꓼ ꓪꓽ ꓝꓲ ꓒ꓾ ꓪꓽ ꓝꓲ ꓒ ꓠꓬꓲ ꓚꓵ ꓚꓵ ꓪꓴ-ꓢ ꓔꓯ ꓦ ꓡꓱ ꓐꓳ ꓗ ꓐꓳ ꓕꓲ ꓛꓱꓽ ꓓꓶꓽ ꓡ ꓓꓴ ꓬꓰˍ ꓟꓲ ꓪꓴ-ꓢ ꓔꓯ ꓪꓽ ꓘꓴ꓿ ꓮꓸ ꓟꓬꓸ ꓟꓽ ꓞꓳ ꓪꓴ-ꓢ ꓔꓯ ꓦ ꓡꓱ ꓐꓳˍ ꓟ ꓣꓳ ꓔ ꓪ ꓔꓲ ꓕꓲ ꓣꓳ ꓥ ꓐꓷ ꓥ꓿ ꓖꓳ ꓕꓯ ꓕꓲ ꓠꓬꓲ ꓙꓳˍ ꓠꓬ ꓕꓲ ꓔꓬ ꓕꓲ ꓡꓰ ꓠꓻ ꓓꓴ ꓕꓲ ꓟ ꓔꓳꓹ ꓜꓳꓽ ꓡ ꓕꓯ ꓠꓬ ꓪꓴ-ꓢ ꓬꓲ ꓟꓷꓽ ꓠꓷꓹ ꓝꓸ ꓢꓴ ꓬꓲ-ꓢ-ꓬ ꓐꓯˍ ꓥ꓿ ꓖꓳ ꓟ ꓡ ꓢꓲ ꓙꓳˍ ꓪ ꓔꓲ ꓘꓷ ꓫꓵꓽ ꓘꓷ ꓬꓯꓼ ꓔꓯ ꓐꓯ ꓖꓶ ꓬꓰ ꓕꓱ ꓡꓱ ꓐꓯˍ꓿ ꓮ ꓡꓲ ꓐꓯ ꓖꓶˍ ꓪ ꓔꓲꓳ ꓠꓴ ꓠꓻ ꓓꓴ ꓕꓱ ꓟ ꓠꓬ ꓫꓵꓻ ꓠ ꓥꓳ꓿ ꓮ ꓡꓲ ꓖꓶ ꓟꓽ ꓓ ꓡꓳ ꓙꓳ ꓐꓯ ꓕꓯ ꓠꓲꓹ ꓟ ꓘꓶꓽ ꓫꓵˍ ꓕꓲ ꓧꓪꓹ ꓧꓪ ꓣꓳ ꓔꓯ ꓖꓶ ꓮ ꓟꓶ ꓦ ꓐ ꓢ ꓟ ꓛꓲ ꓕꓯ ꓮ ꓡꓲ ꓖꓶ ꓕꓱ ꓣꓳ ꓟ ꓠꓬ ꓙꓲˍ ꓥꓳ ꓐꓯ ꓕꓯ ꓬꓲ ꓔꓯ ꓠꓽ ꓟꓽ ꓟꓸ ꓡ ꓠꓲꓹ ꓫꓵˍ ꓧꓪ ꓔꓯ ꓠꓽ ꓠꓬꓲ ꓔꓯ ꓮ ꓐꓳ ꓠꓯ ꓞꓲꓼ ꓢꓲ ꓒꓽꓳ ꓟꓳꓻ ꓒꓽꓳ ꓮ ꓡꓲ ꓥ ꓠꓽ ꓬꓲ ꓦ ꓐ ꓢ ꓟ ꓔꓬ ꓘꓴ ꓡꓳ ꓕꓱ ꓡꓱ ꓐꓯˍ꓿ ꓠꓬꓲ ꓟꓲ ꓕꓲ ꓗꓪ ꓪ ꓔꓲ ꓘꓶꓽ ꓫꓵꓽ ꓘꓶꓽ ꓬꓯꓼ ꓥ ꓟꓲ ꓮ ꓡꓲ ꓥꓶ ꓫꓵꓽˍ ꓥꓳ꓿ ꓗꓴꓷꓼ ꓫꓵꓽ ꓪꓴꓻ ꓫꓵꓽ ꓬꓲ ꓐꓯ ꓓꓴ ꓙꓳˍ ꓖꓶ ꓠꓴ ꓡ ꓞꓳ ꓡꓯꓸ ꓐꓯ ꓔꓲ ꓠꓴ ꓕꓱ ꓡꓱ ꓐꓰ ꓡꓰ ꓠꓬꓲꓸ ꓟꓲ ꓠꓴ ꓣꓳ ꓫꓵꓽ ꓐꓯ ꓓꓴ ꓥ꓿ ꓓꓵꓽ ꓙꓽ ꓓꓴ ꓣꓳ ꓥ꓿ ꓖꓳ ꓕꓯ ꓠꓬ ꓘꓶꓻ ꓫꓵꓽ ꓘꓶꓻ ꓬꓯꓼ ꓠꓬ ꓣꓳ ꓢꓴ ꓵ ꓗꓷ ꓟ ꓠꓯꓸ ꓗꓪ ꓡꓰ ꓐꓯˍ꓾ ꓪꓴ-ꓢꓺꓳ ꓥꓪ ꓠꓽ ꓠꓴ ꓟꓲꓽ ꓙꓬ ꓗꓪ ꓙꓲˍ ꓟ ꓡꓰ ꓬꓰˍ ꓡꓰ ꓐꓯ ꓢꓲ ꓠꓴ ꓥꓪ ꓬꓰˍ ꓟ ꓟꓬꓱꓽ ꓕꓱ ꓟ ꓔꓯ ꓠꓴ ꓠꓬ ꓕꓽ ꓟꓲ ꓡꓰ ꓐꓯ ꓢꓲ ꓮꓽ ꓘꓶꓸ ꓥꓪ ꓡꓳ ꓕꓱ ꓡꓱ ꓐꓯˍ꓿ ꓮꓽ ꓘꓶꓸ ꓥꓪ ꓡꓳ ꓐꓰ ꓕꓱ ꓡꓱ ꓐꓯ ꓔ ꓥ꓿ ꓖꓳ ꓡꓱ ꓠꓬꓲ ꓬꓲ ꓠꓬ ꓘꓶꓽ ꓛꓲ ꓔꓯ ꓟꓳꓸ ꓒꓳꓽ ꓢꓲ ꓮꓽ ꓘꓶꓸ ꓥꓪꓽ ꓡꓳ ꓐꓯ ꓔꓯ꓿ ꓬꓲ-ꓢ-ꓬ ꓠꓬ ꓕꓱ ꓡꓱ ꓐꓰ ꓕꓱ ꓡꓱ ꓙꓰ ꓔꓬ ꓕꓯ ꓠꓬ ꓕꓲ ꓧꓪꓹ ꓪꓴ-ꓢ ꓬꓲ ꓝꓲ ꓘꓶꓽ ꓕꓲ ꓟ ꓡ ꓢꓴ ꓕꓲ ꓮ ꓡꓲ ꓐꓯˍ ꓙꓲ ꓡꓯꓼ ꓢꓲ ꓙꓲ ꓡꓯꓼ ꓢꓲ ꓡꓯꓼ ꓦꓲ ꓠꓲ ꓝꓮꓲ ꓕꓲ ꓧꓪꓹ ꓪꓽ ꓝꓲ ꓒ ꓡꓯ ꓐꓯ ꓶ꓿ ꓮ ꓡꓲ ꓐꓯ ꓖꓶˍ ꓠꓴ ꓔꓯ ꓠꓬ ꓠꓴ ꓟꓬ ꓐꓲ ꓓꓳ ꓢꓲ ꓶꓼ ꓓꓲꓽ ꓘꓶꓽ ꓔꓯ ꓥꓪ ꓠ ꓠꓽ ꓗꓷ ꓥꓪ ꓑ ꓙꓽ ꓡꓰ ꓪ꓿ ꓖꓳ ꓡꓱ ꓠꓴ ꓔꓯ ꓮ ꓟꓬ ꓮ ꓟꓬ ꓘꓳ ꓬꓲ ꓘꓳ ꓬꓲ ꓜꓲ ꓫꓵ ꓖꓶˍ ꓐꓯ 15 ꓘꓳ ꓮ ꓡꓳ꓿ ꓠꓲꓹ ꓟꓲ ꓣꓳ ꓕꓲ ꓖ ꓖ ꓪꓽ ꓘꓴ ꓖꓳ ꓗꓪ ꓙꓰ ꓕꓯ ꓥ ꓟꓲ ꓕꓱ ꓡꓱ ꓗꓹꓳ꓿ ꓞꓳ ꓟꓳꓽ ꓤ ꓙꓬ ꓥꓳꓽ ꓔꓴ ꓔ ꓖꓶ ꓜꓲ ꓫꓵꓽ ꓠꓹ ꓟ ꓪꓽ ꓘꓴ ꓙ ꓡꓯ ꓔꓲ ꓐꓯˍ ꓟ ꓕꓲ ꓡ ꓞꓳ ꓠꓬ ꓮꓽ ꓟ ꓶ ꓥ ꓢꓯꓸ ꓠꓲꓹ ꓫꓵˍ ꓡꓯ ꓮꓽ ꓟ ꓡꓯꓼ ꓔꓳ ꓫꓵꓽ ꓠꓲꓹ ꓟꓽ ꓫꓵ꓿ ꓖꓳ ꓡꓱ ꓠꓬꓲ ꓪꓽ ꓔꓲ ꓔꓯ ꓪꓽ ꓔꓲ ꓠꓬ ꓪꓴ-ꓢ ꓔꓯ ꓶꓼ ꓓꓰꓽ ꓬꓲ ꓟꓬ ꓐꓲ ꓓꓳ ꓢꓲ ꓪꓴ-ꓢ ꓔꓯ ꓓꓰꓽˍ ꓟ ꓘꓶꓽ ꓑꓶꓸ ꓓꓴ ꓬꓲ ꓔꓯ ꓠꓬ 15 ꓘꓳꓼ ꓜꓲ ꓫꓵꓽ ꓗꓷꓳ꓾ ꓜꓲ ꓫꓵꓽ ꓗꓷꓳ ꓕꓱ ꓡꓱ ꓐꓯˍ꓿ ꓝꓮꓲ ꓕꓲ ꓫꓵꓽ ꓠꓬ ꓠꓴ ꓔꓯ ꓜꓲ ꓫꓵꓽˍ ꓟ ꓢꓷꓸ ꓡꓰ ꓓꓴ ꓠꓬ ꓟꓲꓽ ꓟꓲ ꓟ ꓡꓰ ꓐꓯˍ ꓞꓲ ꓕꓲ ꓡꓽ ꓩꓴ ꓓꓴ ꓥ ꓐꓯˍ꓿ ꓔꓲ ꓫꓵꓽ ꓠꓽ ꓮ ꓕꓽ ꓡꓰ ꓟꓽ ꓑ ꓙꓽ ꓠꓬꓲ ꓫꓵꓽ ꓐꓯ ꓘꓶꓽ ꓕꓲ ꓟ ꓥꓳ꓿ ꓟꓲꓽ ꓟꓲ ꓟ ꓡꓽ ꓡ ꓙꓳ ꓪꓴꓸ ꓫꓬ ꓟꓽ ꓑ ꓙꓽ ꓠꓬꓲ ꓟꓽ ꓮ ꓑ ꓮꓽ ꓢꓳꓸ ꓠꓯꓼ ꓗꓴ ꓙꓲ ꓕꓲ ꓑ 12 ꓙꓲ ꓕꓲ ꓚ ꓕꓲ ꓚ ꓕꓱ ꓡꓱ ꓙꓲ ꓬꓰˍ ꓟ ꓕꓲ ꓥꓳ ꓡꓯ ꓟꓽ ꓥ꓿ ꓕꓱ ꓡꓱ ꓗꓹ ꓥꓳ꓿ ꓖꓳ ꓡꓱ ꓟꓲ ꓕꓱ ꓗꓪ ꓐꓯ ꓠꓬ ꓟꓲꓽ ꓟꓲ ꓟ ꓞꓲ ꓕꓲ ꓡꓽ ꓡ ꓝꓲˍ ꓐꓯ ꓠꓽ ꓮ ꓟꓬ ꓟꓽ ꓞꓲ ꓓꓵꓽ ꓙ ꓟꓶ ꓓꓴ ꓥꓳ꓿ ꓢꓲ ꓠꓲꓹ ꓙꓳ ꓢꓴ ꓐꓴ ꓕꓱ ꓟ ꓔꓯ ꓚꓲ ꓚ ꓠꓬꓲˍ ꓙꓳ꓿ ꓮ ꓐꓶ ꓚꓲ ꓚ ꓠꓬꓲ ꓕꓯ ꓠꓬ ꓟꓲꓽ ꓟꓲ ꓟ ꓕꓲ ꓠꓬꓲ ꓟꓲ ꓠꓯ ꓟ ꓕꓲ ꓠꓬꓲ ꓒꓲꓼ ꓐꓷ ꓥ ꓕꓱ ꓡꓱ ꓐꓯˍ ꓙꓳ꓿ ꓮ ꓡꓯ ꓚꓲ ꓚ ꓚꓲ ꓚ ꓠꓬꓲ ꓕꓯ ꓠꓬ ꓬꓳ-ꓫꓴ ꓦꓬꓼ ꓠꓬꓲ ꓗꓪ ꓕꓲ ꓧꓪꓹ ꓘꓶꓻ ꓫꓵꓽ ꓘꓶꓻ ꓬꓯꓼ ꓗꓪ ꓦꓬꓼ ꓠꓬꓲ ꓗꓪ ꓕꓲ ꓧꓪꓹ ꓚꓲ ꓚ ꓕꓯ ꓕꓲ ꓙꓵꓹ ꓕꓲ ꓠꓬꓲ ꓒꓲꓼ ꓐꓷ ꓟ ꓬꓲ ꓚꓲ ꓥꓳ ꓐꓷ ꓐꓯˍ ꓟ ꓬꓲ ꓗꓹ ꓚꓲ ꓟꓳꓻ ꓡꓰꓳ ꓕꓱ ꓡꓱ ꓐꓯˍ꓿ ꓖꓳ ꓡꓱ ꓠꓬꓲ ꓪ ꓔꓲ ꓘꓶꓻ ꓫꓵꓽ ꓘꓶꓻ ꓬꓯꓼ ꓠꓬ ꓪꓴ-ꓢ ꓔꓯ ꓥꓳꓽ ꓢꓲ ꓓꓰꓽˍ ꓟ ꓑꓶꓸ ꓓꓴ ꓬꓲ ꓔꓯ ꓠꓬ ꓪꓴ-ꓢ ꓡꓰ ꓜꓶꓻ ꓫꓵ ꓟꓬ ꓫꓵ ꓖꓶˍ ꓟ ꓕꓱ ꓡꓱ ꓬꓲ ꓖꓶ ꓗꓷ ꓢꓲ 15 ꓘꓳꓼ ꓕꓱ ꓡꓱ ꓢꓯꓸ ꓔꓬ ꓟꓶ ꓡꓰꓳ ꓕꓱ ꓡꓱ ꓐꓯˍ꓿ ꓕꓲ ꓧꓪꓹ ꓙꓳˍ ꓕꓯ ꓟꓸ ꓒ ꓕꓲ ꓣꓳ ꓠꓬ ꓮ ꓟꓶ ꓕꓲ ꓙꓵꓹ ꓛꓲ ꓕꓯ ꓮ ꓟꓶ ꓛꓳꓽ ꓙꓲ ꓕꓯ ꓫꓵꓻ ꓡꓳ ꓕꓱ ꓡꓱ ꓐꓯˍ ꓙꓳ꓿ ꓖꓳ ꓡꓱ ꓥ ꓟꓲ ꓤ ꓟꓶ ꓤ 12 ꓘꓪ ꓕꓲ ꓣꓳ ꓟ ꓠꓬ ꓪꓴ-ꓢ ꓟꓸ ꓒ ꓕꓲ ꓕꓽ ꓫꓵ ꓝꓲ ꓢꓲ ꓮ ꓟꓶ 5 ꓘꓳ ꓛꓲ ꓜꓶꓻ ꓫꓵꓻ ꓡꓰ ꓢꓲ ꓐꓰ ꓬꓲ ꓠꓬ ꓪꓽ ꓘꓴ ꓠꓬꓲ ꓐꓴ ꓙꓳ ꓕꓰ ꓖꓳ ꓕꓯ ꓠꓬ ꓮ ꓡꓲ ꓗꓷ ꓡꓰ ꓪ꓿ ꓟꓸ ꓒ ꓠꓬꓲ ꓢꓯꓸ ꓬꓲꓼ ꓡ ꓝꓲ 5 ꓘꓳ ꓡꓰ ꓟꓽ ꓞꓲ 8 ꓘꓳ ꓕꓲ ꓩꓴ ꓜꓶꓽ ꓫꓵꓽ ꓢꓲ ꓠꓲ ꓗꓸ ꓠꓯꓸ ꓢꓲ ꓧꓪꓽ ꓖꓳ ꓓꓱ ꓡꓳꓹ ꓬꓰꓳ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓚꓵ ꓚꓵ ꓪꓽ ꓘꓴˍ ꓠꓬꓲ ꓠꓲꓹ ꯃ ꓠꓯꓸꓼ ꓗꓪ ꓐꓰ ꓪꓴ-ꓢ ꓔꓯ ꓪꓽ ꓘꓴ ꓠ ꓗꓹ ꓐꓷ꓿ ꓬꓲ ꓡꓲꓽ ꓬꓲ ꓒꓲꓼ ꓛꓲˍ ꓡꓰ ꓟꓽ ꓥ ꓥ꓿ ꓪꓴ-ꓢ ꓔꓯ ꓪꓽ ꓘꓴˍ ꓠꓬꓲ ꓠꓲꓹ ꓟ ꓗꓪ ꓐꓰ ꓪꓴ-ꓢ ꓔꓯ ꓐꓯ ꓖꓶ꓾ ꓠꓲꓹ ꓟ ꓗꓪ ꓐꓰ ꓪꓴ-ꓢ ꓔꓯ ꓓꓰꓽ ꓖꓶ ꓕꓱ ꓡꓱ ꓬꓰˍ ꓠꓬ ꓪꓴ-ꓢ ꓠꓬ ꓪꓽ ꓘꓴ ꓘꓶꓽ ꓔꓯ ꓠꓽ ꓓꓽ ꓔꓳꓹ ꓖꓶ ꓢꓴ ꓥ ꓐꓷ ꓐꓯˍ ꓟ ꓠꓬꓲ ꓘꓶꓽ ꓕꓲ ꓘꓶꓽ ꓥ ꓡꓳ꓿ ꓢ ꓘꓶꓽ ꓕꓲ ꓘꓶꓽ ꓗꓪ ꓠꓬ ꓟꓬ ꓐꓲ ꓓꓳˍ ꓟ ꓠꓬ ꓓꓵꓽ ꓙ ꓒꓳꓹ ꓬꓲꓼ ꓡ ꓟ ꓢꓷꓸ ꓡꓰ ꓓꓴ ꓥ ꓡꓳ꓿ ꓕꓱ ꓟ ꓠꓯꓸ ꓵ ꓠꓹ ꓟ ꓐꓱ ꓶ ꓠꓬ ꓟ-ꓕꓲ-ꓓꓳ 26 ꓕꓱ ꓗꓪ ꓡꓳꓸ ꓠꓬꓲ ꓡꓯ꓿ 31 ꓝꓲꓸ ꓗꓪ ꓐꓰ 35 ꓝꓲꓸ ꓗꓪ ꓕꓱ ꓡꓱ ꓐꓯˍ꓿ ꓟ-ꓕꓲ-ꓓꓳ 26 ꓕꓱ 31 ꓝꓲꓸ ꓗꓪ ꓐꓰ 35 ꓝꓲꓸ꓿ ꓟꓬ ꓐꓲ ꓓꓳˍ ꓟ ꓠꓬ ꓓꓵꓽ ꓙ ꓒꓳꓹ ꓬꓲꓼ ꓡ ꓟ ꓬꓲ ꓢꓷꓸ ꓡꓰ ꓓꓴ ꓔꓴˍ ꓟꓳ꓿ ꓟ-ꓕꓲ-ꓓꓳ 26 ꓕꓱ 31 ꓝꓲꓸ ꓗꓪ ꓐꓰ ꓵ ꓙ ꓥꓳ ꓕꓱ ꓡꓱ ꓐꓯˍ꓿ ꓖꓳ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓠꓬꓲꓸ ꓠꓬꓲ ꓟꓶꓽ ꓘꓶꓽ ꓠꓴ ꓪꓽ ꓮꓽ ꓙꓵ ꓢꓴ ꓠꓬ ꓥꓪ ꓪꓴꓸ ꓠꓬꓲ ꓡꓱꓸ ꓗꓷˍ ꓥꓳ꓿ ꓮ ꓡꓲꓳ ꓐꓯ ꓠꓬ ꓥꓪ ꓡꓰ ꓮ ꓣꓳ ꓡꓳꓸ ꓢꓴ ꓔꓯ ꓓꓶꓽ ꓢꓲ ꓮ ꓣꓳ ꓜꓴ ꓔꓯ ꓧꓹ ꓙꓰ ꓖꓴ ꓝꓲˍ ꓥꓳ ꓐꓰ ꓐꓳ ꓔ ꓡꓳ꓿ ꓖꓳ ꓡꓱ ꓥ ꓟꓲ ꓥꓪ ꓢꓯꓸ ꓬꓲꓼ ꓡ ꓗꓸ ꓠꓯ ꓖ-ꓡꓲ-ꓡꯤ ꓗꓪ ꓥꓪ ꓠꓬ ꓠꓴ ꓪꓽ ꓧꓶꓸ ꓕꓯ ꓗꓪ ꓙꓰˍ ꓥꓳ ꓐꓯˍ ꓡꓳ꓿ ꓒꓲ-ꓕꓱ ꓠꓽ ꓬꓲ ꓔꓯ ꓒꓳꓹ ꓖꓶ ꓢꓲ ꓮꓽ ꓙꓵ ꓢꓴ ꓠꓴ ꓪꓴꓸ ꓠꓬꓲ ꓡꓱꓸ ꓖꓶˍ ꓟꓲ ꓥꓪ ꓠꓽ ꓮ ꓕꓯˍ ꓟꓲ ꓟꓽ ꓡꓱꓸ ꓙꓰ ꓐꓯˍ ꓡꓳ꓿ ꓬꓰ-ꓢꓴ ꓡꓰ ꓬꓲ ꓔꓯ ꓠꓴ ꓔꓯ ꓥꓪ ꓐꓯ ꓖꓶˍ ꓠꓬꓲ ꓠꓬꓲꓸ ꓟꓶꓽ ꓘꓶꓽ ꓮ ꓒ ꓮ ꓮ ꓒ ꓟ ꓥ ꓮ ꓮ ꓒ ꓟꓽ ꓐꓵˍ ꓕꓯˍ ꓡꓰ ꓠꓴ ꓥꓪ ꓔꓯ ꓟꓽ ꓣꓷˍ ꓟ ꓢ ꓘꓪ ꓗꓷ ꓡꓰˍ ꓥꓳ ꓐꓯ ꓖꓶˍ ꓡꓳ꓿ ꓟꓸ ꓟꓲ ꓕꓱ ꓟ ꓗꓷ ꓘꓶꓸ ꓓꓵꓽ ꓙ ꓟꓶ ꓥ꓿ ꓝꓲ ꓓꓴ ꓒꓲ-ꓕꓱ ꓙ ꓖꓴ꓿ ꓒꓲ-ꓕꓱ ꓕꓱ ꓣꓳ ꓟ ꓠꓬ ꓘꓶꓽ ꓞ ꓡ ꓔꓲ ꓠꓲꓹ ꓟ ꓶ ꓓꓴˍ ꓐꓷ ꓥ꓿ ꓑꓶꓸ ꓒ ꓓꓻ ꓒ ꓕꓲ ꓣꓳ ꓥ ꓐꓷ꓿ ꓖꓳ ꓡꓱ ꓠꓬ ꓬꓲ ꓠꓬ ꓢꓲ ꓒꓽ ꓬꓰ-ꓢꓴ ꓔꓯ ꓛꓳ ꓠꓹ ꓟ ꓓꓵꓽ ꓙ ꓞꓷꓹ ꓗꓷꓳ꓿ ꓢꓲ ꓒꓽ ꓬꓰ-ꓢꓴ ꓔꓯ ꓢ ꓘꓳꓼ ꓛꓳ ꓗꓷꓳ꓿ ꓚꓵ ꓚꓵ ꓐꓯ ꓠꓬ ꓝꓲ ꓓꓴ ꓒꓲ-ꓕꓱ ꓕꓱ ꓕꓲ ꓣꓳ ꓠꓬ ꓢꓲ ꓒꓽ ꓬꓰ-ꓢꓴ ꓔꓯ ꓟꓽ ꓛꓳ ꓚꓰꓼ ꓐꓷˍ ꓠꓬ ꓖ-ꓡꓲ-ꓡꓲ ꓬꓲꓻ ꓡꓴꓽ ꓐꓱ ꓗꓪ ꓥꓪ ꓟꓽ ꓖꓴ ꓡꓰˍ ꓕꓯ ꓬꓲ ꓧꓪꓽ ꓖꓳ ꓓꓱ ꓥ ꓡꓳꓹ ꓬꓰ ꓓꓴ ꓥꓳ꓿ ꓥ ꓖꓳ ꓡꓱ ꓥ ꓟꓲ ꓢꓲ ꓒꓽ ꓬꓰ-ꓢꓴ ꓔꓯ ꓛꓳ ꓢꓴ ꓬꓰˍ ꓟ ꓑꓶꓸ ꓓꓴ ꓬꓲ ꓠꓬ ꓚꓵ ꓚꓵ ꓬꓲ ꓬꓰˍ ꓟ ꓟꓲꓽ ꓬꓲ ꓕꓳ ꓶ ꓐꓳˍ ꓟ ꓟꓲꓽ ꓬꓲ ꓢꓷꓸ ꓙ ꓟꓳ ꓙ ꓘꓶꓽ ꓕꓱ ꓟ ꓠꓬ ꓠꓬꓲꓸ ꓟꓲ ꓣꓳ ꓕꓲ ꓜꓶꓻ ꓗꓪ ꓛꓲ ꓥ ꓟꓲ ꓒꓲ-ꓕꓱ ꓙ ꓖꓴ ꓣꓳ ꓕꓱ ꓡꓱ ꓢꓷꓸˍ ꓟ ꓥꓳ꓿ ꓖꓳ ꓕꓯ ꓣꓳ ꓢꓴ ꓐꓯˍ ꓟ ꓡꓰ ꓐꓰ ꓕꓲ ꓠꓬꓲ ꓙꓳˍ ꓠꓬꓲ ꓢꓲ ꓒꓽ ꓬꓰ-ꓢꓴ ꓡꓰ ꓐꓯ ꓖꓶꓳ꓿ ꓕꓲ ꓠꓴ ꓪꓽ ꓠ ꓠꓹ ꓔ ꓟꓽ ꓥ꓿ ꓠꓴ ꓪꓽ ꓠꓬ ꓥꓪ ꓪꓴꓸ ꓠꓬꓲ ꓧꓹ ꓙ ꓥꓳ ꓐꓯˍ꓿ ꓮ ꓣꓳ ꓡꓳꓸ ꓒ ꓔꓯ ꓓꓶꓽ ꓕꓯ ꓮ ꓣꓳ ꓧꓹ ꓙ ꓟ ꓪꓴꓸ ꓙꓳ꓿ ꓠꓴ ꓮꓽ ꓙꓵ ꓢꓴ ꓥ ꓟꓲ ꓧꓹ ꓙꓰˍ ꓥꓳ ꓕꓱ ꓡꓱ ꓐꓯˍ꓿ ꓖꓳ ꓕꓯ ꓠꓬ ꓒꓲ-ꓕꓱ ꓠꓬ ꓡꓰ ꓐꓯˍ꓾ ꓢꓲ ꓒꓽꓳ꓾ ꓠꓴ ꓔꓯ ꓡꓰ ꓧꓹ ꓠ꓾ ꓠꓱꓸ ꓐꓯꓼ ꓢꓴ ꓧꓹ ꓡꓰ ꓥ ꓟꓽ ꓧꓹ꓾ ꓠꓱꓸ ꓐꓯꓼ ꓢꓴ ꓮ ꓗꓪ ꓙꓰ ꓙꓰ ꓢꓴ ꓮ ꓡꓲ ꓐꓰ ꓡꓰ ꓐꓯ꓾ ꓢꓴ ꓮ ꓡꓲ ꓠꓲꓹ ꓜꓳ ꓠꓲꓹ ꓜꓳ ꓔꓯ ꓐꓯ ꓠꓬꓲ ꓟꓽ ꓥ꓿ ꓥꓪ ꓠꓬꓲ ꓟꓽ ꓧꓹ ꓐꓯ ꓕꓯ ꓒꓲ-ꓕꓱ ꓠꓴ ꓖꓳ ꓡꓱ ꓕꓽ ꓐꓯ ꓮ ꓡꓲ ꓐꓯ꓿ ꓠꓬꓲ ꓟꓶ ꓟꓶ ꓘꓶ ꓮ ꓬ ꓒ ꓟꓽ ꓐꓯ ꓕꓯ ꓮ ꓡꓲ ꓐꓯ꓾ ꓮ ꓟꓬ ꓧꓪ ꓐꓯ ꓢ ꓧꓪ ꓟꓽ ꓣꓳ ꓗꓷ ꓡꓰ ꓥꓳ꓿ ꓬꓲꓼ ꓤ ꓠꓬꓲ ꓤ ꓐꓴ ꓣꓳ ꓜꓶꓻ ꓠꓯꓸꓼ ꓗꓪ ꓡꓰ ꓕꓲ ꓧꓪ ꓣꓳ ꓖꓶ ꓪꓴ-ꓢ ꓔꓯ ꓢꓲ ꓒꓽ ꓔꓯ ꓟꓽ ꓣꓷꓠꓸ ꓟ ꓬꓲ ꓧꓪ ꓧꓪ ꓗꓷ ꓡꓰ ꓟꓽ ꓙꓳ ꓟꓽ ꓙꓳ꓿ ꓙꓳˍ ꓥ꓿ ꓒꓲ-ꓕꓱ ꓖꓶ ꓙꓳˍ ꓐꓷ꓿ ꓖꓳ ꓡꓱ ꓟꓲ ꓒꓲ-ꓕꓱ ꓠꓬ ꓪꓴꓸ ꓟꓴꓽ ꓖ ꓖ ꓥꓪ ꓡꓰ ꓡꓱꓸ ꓓꓻ ꓢꓲ ꓠꓴ ꓔꓯ ꓛꓳˍ ꓡꓳ ꓟ ꓠꓱꓸ ꓐꓯꓼ ꓠꓴ ꓙꓬ ꓡꓰ ꓡ ꓙꓵꓽ ꓡꓳ ꓔꓲꓳ꓿ ꓥ ꓟꓲꓽ ꓡꓰ ꓥꓪ ꓥ ꓮ ꓡꓲ ꓐꓯ ꓥꓪ ꓟꓲꓽ ꓥ ꓙꓵꓽ ꓡꓰ ꓡꓳ ꓔꓲꓳ ꓠꓴ ꓔꓯ ꓛꓳˍ ꓥꓪ ꓟꓽ ꓧꓹ ꓐꓯ ꓪꓴꓽ ꓪꓴꓽˍ ꓟꓲ ꓪꓴꓸ ꓟꓴꓽ ꓖ ꓖ ꓐꓰ ꓢꓯꓼ ꓠꓬ ꓪ ꓕꓲ ꓖꓳ ꓡꓱ ꓥ ꓟꓲ ꓕꓱ ꓗꓪ ꓡꓳꓸ ꓠꓬꓲ ꓕꓯ ꓟ-ꓕꓲ ꯊꓳ ꓶ 26 ꓕꓱ 69 ꓝꓲꓸ ꓗꓪ ꓒꓲ-ꓕꓱ ꓠꓬ ꓔꓳ ꓗꓴ ꓔꓬ ꓐꓷ꓿ ꓢꓲ ꓒꓽ ꓬꓰ-ꓢꓴˍ ꓟꓲ ꓖꓳ ꓗꓪ ꓞꓳꓹ ꓐꓱ ꓔ ꓐꓷ꓿ ꓖꓳ ꓕꓯ ꓠꓬ ꓤ ꓟꓶ ꓤ ꓕꓱ ꓡ ꓳ꓾ ꓠꓴ ꓖꓶ ꓬꓰ-ꓢꓴ ꓔꓲ ꓔ ꓢꓴ ꓕꓲ ꓣꓳ ꓥ ꓡꓯ ꓐꓯ ꓕꓯ ꓮ ꓡꓲ ꓐꓯ ꓬꓰ ꓥ ꓡꓰ ꓥ ꓢꓲ ꓥ ꓟꓽ ꓥ ꓟ ꓐꓯꓳ ꓕꓲ ꓑ ꓕꓲ ꓣꓳ ꓡ ꓢꓲ ꓠꓲ ꓠꓴ ꓖꓶ ꓬꓰ-ꓢꓴ ꓔꓯ ꓛꓳ ꓗꓷ ꓡꓯ ꓗꓷ ꓐꓯꓳ꓿ ꓠꓴ ꓕꓽ ꓟꓯꓼ ꓐꓯ ꓥꓪ ꓕꓱ ꓬꓲ ꓮ ꓗꓪ ꓦꓶ ꓢꓲ ꓕꓱ ꓐꓯˍ ꓟ ꓠꓴ ꓞꓳ ꓟꓶ ꓥꓪ ꓡ ꓫꓵꓽ ꓐꓯˍ ꓥꓪ ꓟꓽ ꓢꓷꓸ ꓟ ꓬꓲ ꓫꓵꓽ ꓥ ꓬꓰ-ꓢꓴ ꓐꓱ ꓥꓪ ꓟꓽ ꓢꓷꓸ ꓟ ꓐꓯ ꓓꓰꓳ꓿ ꓮ ꓡꓯ ꓖꓶ ꓮ ꓠꓶ ꓪ ꓟꓽ ꓓꓵꓽ ꓡ ꓢꓲ ꓮ ꓑ ꓬꓲ ꓜꓴꓻ ꓕꓲ ꓜꓴꓻ ꓟ ꓠꓲ ꓗ ꓡꓰ ꓐꓯˍ꓾ ꓠꓴ ꓖꓶ ꓬꓰ-ꓢꓴ ꓔꓯ ꓛꓳ ꓢꓴ ꓥ ꓐꓴ ꓡꓯ ꓐꓯ ꓓ꓿ ꓥꓪ ꓟꓽ ꓢꓷꓸ꓾ ꓥꓪ ꓟꓽ ꓢꓷꓸ ꓐꓯ ꓠꓴ ꓟ ꓮ ꓟꓬ ꓟꓽ ꓞꓲ ꓙꓱꓽ ꓠꓹ ꓙꓱꓽ ꓑꓬ ꓐꓰ ꓮ ꓕꓱ ꓐꓯ ꓠꓴ ꓟ ꓮ ꓟꓬ ꓟꓽ ꓞꓲ ꓕꓱ ꓡꓱ ꓢ ꓬꓲꓼ ꓔꓬ ꓐꓷ꓿ ꓮ ꓡꓯ ꓠꓬ ꓢꓲ ꓒꓽ ꓬꓰ-ꓢꓴ ꓮ ꓬꓹ ꓒꓵꓽ ꓟ ꓡꓰ ꓗꓷ ꓡꓰ ꓐꓯ꓾ ꓲ ꓡꓲ ꓒꓲ-ꓕꓱ ꓠꓬ ꓬꓲ ꓠꓲ ꓪꓴꓸ ꓠꓲꓹ ꓗꓪ ꓡꓰ ꓐꓯ ꓝꓲ ꓐꓰ ꓓꓵꓽ ꓙꓽ ꓢꓲ ꓮ ꓡꓳ ꓢꓲ ꓒꓽ ꓬꓰ-ꓢꓴ ꓐꓯ ꓟ ꓮꓽ ꓝꓲ ꓞꓲꓽ ꓥ ꓐꓴ ꓡꓯ ꓐꓯ ꓢꓲ ꓠꓬꓲ ꓠꓬ ꓗꓪ ꓐꓽ ꓗꓪ ꓔꓶ ꓓꓴ ꓢ ꓡꓰ ꓐꓯ ꓮꓽ ꓘꓶꓸ ꓥꓪ ꓡꓳ ꓐꓯ ꓟ ꓕꓲ ꓮꓽ ꓘꓶꓸ ꓥꓪ ꓡꓳ ꓐꓯ ꓠꓴ ꓣꓳ ꓞꓳ ꓟꓳꓽ ꓥꓪ ꓠꓴ ꓤ ꓠꓱ ꓥꓪ ꓠꓴ ꓟꓽ ꓫꓱꓸ ꓥ꓿ ꓠꓴ ꓞꓳ ꓟꓳꓽ ꓥꓳ ꓫꓵꓽ ꓟꓳꓽ ꓝꓳꓺ ꓦ ꓞꓳ ꓟꓳꓽ ꓥꓪ ꓕꓽ ꓙꓴ ꓙꓴ ꓔ ꓟ ꓥ ꓠꓴ꓿ ꓬꓲ ꓐꓯ ꓘꓶ ꓤ ꓐꓯ ꓢꓲ ꓕꓱ ꓡꓱ ꓥꓳ ꓓꓴ ꓟ ꓠꓽ ꓙꓳ ꓙꓳ ꓐꓰ ꓕꓱ ꓞꓳ ꓟꓳ ꓠꓽ ꓕꓱ ꓡꓱ ꓢꓲ ꓥꓳ ꓚꓰ ꓥ꓿ ꓬꓲ ꓠꓲꓹ ꓟ ꓗꓪ ꓜꓲꓽ ꓟꓽ ꓓ ꓢꓲ ꓥꓳ꓿ ꓖꓳ ꓡꓱ ꓟꓲ ꓤ ꓠꓱ ꓥꓳ ꓟ ꓠꓽ ꓬꓲ ꓚꓱꓹ ꓟꓽ ꓙꓳ ꓠꓬꓲ ꓠꓬꓲ ꓥꓳ꓿ ꓮ ꓐ ꓥꓳ ꓠꓽ ꓡꓰ ꓠꓲ ꓮ ꓐ ꓔꓶ ꓔ ꓢꓲ ꓥꓳ ꓠꓬꓲ ꓜꓲꓽ ꓟ ꓑꓶꓸ ꓓꓴ ꓒꓲ-ꓕꓱ ꓠꓬ ꓢꓲ ꓒꓽ ꓬꓰ-ꓢꓴ ꓐꓯ ꓘꓶꓽ ꓑꓶꓸ ꓓꓴ ꓮꓸ ꓟꓬꓸ ꓟꓽ ꓞꓲ ꓠꓲꓹ ꓟ ꓗꓪ ꓗꓸ ꓬꓯꓼ ꓡꓰ ꓟ ꓑꓶꓸ ꓓꓴ ꓬꓲ ꓠꓬ ꓬꓲ ꓐꓽ ꓗꓪ ꓓꓴ ꓬꓰ-ꓢꓴ ꓐꓯ ꓟꓽ ꓙꓽ ꓕꓲ ꓥ ꓐꓯ ꓞꓲ ꓢꓴ ꓓꓴ ꓔꓲ ꓗꓪ ꓬꓲ ꓘꓶꓽ ꓟꓽ ꓐꓯ ꓠꓬꓲ꓿ ꓖꓳ ꓡꓱ ꓟꓲ ꓬꓲ ꓥꓴ ꓘꓶꓽ ꓕꓲ ꓟ ꓠꓬ ꓡꓰ ꓐꓯ ꓬꓲ ꓠꓲꓹ ꓟ ꓗꓪ ꓗꓸ ꓬꓲꓼ ꓡꓰ ꓟ ꓟꓳꓸ ꓖꓶ ꓠꓬꓲ ꓫꓵꓽ ꓢꓴ ꓟꓽ ꓬꓲ ꓟꓽ ꓢꓷ꓿ ꓖꓳ ꓡꓱ ꓟꓲ ꓕꓳ ꓐꓳ ꓒ ꓟ ꓠꓲ ꓒꓲ-ꓕꓱ ꓠꓬ ꓮꓽ ꓘꓶꓸ ꓥ ꓡꓳ ꓐꓯ ꓕꓯ ꓬꓲ ꓠꓲꓹ ꓟ ꓠꓯꓸ ꓗꓪ ꓚꓵ ꓚꓵ ꓗꓸ ꓬꓯꓼ ꓡꓰ ꓟ ꓑꓶꓸ ꓓꓴ ꓥꓳ꓿ ꓠꓬꓲꓸ ꓟꓲ ꓣꓳ ꓜꓶꓻ ꓠꓯꓸ ꓗꓪ ꓟꓲ ꓢꓲ ꓒꓽ ꓐꓱ ꓗꓸ ꓬꓲꓼ ꓡꓰ ꓢꓴ ꓕꓱ ꓡꓱ ꓐꓰ ꓠꓲꓹ ꓟ ꓓꓵꓽ ꓙ ꓒꓳꓹ ꓬꓲꓼ ꓡ ꓟ ꓔꓯ ꓠꓬ ꓪꓴ-ꓢ ꓠꓬ ꓮꓽ ꓘꓶꓸ ꓑꓬꓱꓽ ꓥ꓾ ꓪꓴ-ꓢ ꓠꓬ ꓮꓽ ꓘꓶꓸ ꓗꓹ ꓛꓲ ꓥ꓿ ꓥ ꓖꓳ ꓟ ꓑꓶꓸ ꓓꓴ ꓒꓲ-ꓕꓱ ꓕꓲ ꓕꓲ ꓣꓳ ꓠꓬ ꓚꓵ ꓚꓵ ꓓꓵꓽ ꓙ ꓒꓳꓹ ꓬꓲꓼ ꓡ ꓟ ꓗꓹ ꓚꓵ ꓥ ꓡꓳ꓿ ꓔꓲ ꓗꓪ ꓓꓵꓽ ꓙ ꓒꓳꓹ ꓬꓲꓼ ꓡ ꓫꓵꓽ ꓕꓳ ꓞꓳ ꓖꓶ ꓟꓽ ꓐꓯ ꓠꓬ ꓖꓳ ꓡꓱ ꓟꓲ ꓬꓲ ꓥꓴ ꓢꓯꓼ ꓕꓲ ꓟ ꓠꓬ ꓚꓵ ꓚꓵ ꓬꓲ ꓓꓵꓽ ꓙ ꓒꓳꓹ ꓬꓲꓼ ꓡ ꓟ ꓬꓲ ꓚꓱꓹ ꓕꓲ ꓟ ꓥ ꓐꓷ꓿ ꓕꓲ ꓟ ꓠꓬ ꓒꓲ-ꓕꓱ ꓓꓵꓽ ꓙ ꓒꓳꓹ ꓬꓲꓼ ꓡ ꓟ ꓝꓮꓲ ꓓꓵꓽ ꓙ ꓒꓳꓹ ꓬꓲꓼ ꓡ ꓟ ꓝꓮꓲ ꓕꓲ ꓣꓳ ꓙꓳ ꓢꓰꓽ꓿ ꓡꓴꓽ ꓘꓹ ꓕꓳ ꓗꓪ ꓡꓳꓸ ꓠꓬ ꓡꓴꓽ ꓘꓹ ꓕꓳ 7 ꓕꓱ ꓗꓪ ꓡꓴꓽ ꓘꓹ ꓕꓳ 7 ꓕꓱ 36 ꓕꓱ ꓗꓪ ꓕꓱ ꓡꓱ ꓐꓯ꓿ ꓒ-ꓡꓲ-ꓢꓷ ꓕꓲ ꓣꓳ ꓠꓬ ꓬꓰ-ꓢꓴ ꓔꓯ ꓬꓲ ꓐꓰ ꓕꓲ ꓪꓺꓼ ꓙꓽ ꓙꓽ ꓡꓰ ꓐꓰ ꓘꓴˍ ꓡꓳ꓿ ꓖꓳ ꓡꓱ ꓠꓬꓲ ꓬꓲ ꓠꓬ ꓒ-ꓡꓲ-ꓢꓷ ꓦꓲ ꓗꓪ ꓓꓵꓽ ꓙꓰ ꓢꓲ ꓙꓽ ꓙꓽ ꓐꓰ ꓗꓳ ꓔꓬ ꓡꓳ꓿ ꓖꓳ ꓕꓯ ꓡꓳ ꓒꓱ ꓗꓪ ꓟ ꓝꓴꓲ ꓬꓰ ꓢꓴ ꓤ ꓟꓶ ꓤ ꓕꓲ ꓣꓳ ꓠꓬ ꓒ-ꓡꓲ-ꓢꓷ ꓡ ꓞꓳ ꓦꓲ ꓗꓪ ꓬꓰ-ꓢꓴ ꓜꓻ ꓜꓽˍ ꓐꓰ ꓗꓳ ꓔꓬ ꓟ ꓔꓯ ꓢꓷꓸ ꓡꓰˍ ꓠꓬ ꓒꓴˍ ꓟ ꓡꓳ ꓐꓶ ꓕꓴꓽ ꓗꓪ ꓫꓴꓸ ꓠꓱ ꓞꓶ ꓕꓲ ꓕꓴꓽ ꓔꓯꓹ ꓔ ꓢꓲ ꓗꓸ ꓠꓯꓸ ꓢꓴ ꓐꓰ ꓡꓯ꓿ ꓬꓲ ꓗꓸ ꓠꓯꓸ ꓢꓲ ꓬꓲ ꓛꓲ ꓒꓯꓹ ꓒ ꓕꓲ ꓗꓪ ꓦꓰꓼ ꓞꓹ ꓢꓲ ꓠꓬꓲ ꓬꓲ ꓟꓬ ꓐꓲ ꓡꓰ ꓢꓲ ꓒꓽ ꓬꓰ-ꓢꓴ ꓛꓲ ꓒꓯꓹ ꓔꓯ ꓒ ꓡꓰ ꓗꓪ ꓛꓲ ꓥꓳ ꓢꓲ ꓬꓲ ꓪꓴꓸ ꓞꓱꓼ ꓡꓰ ꓫꓵꓹ ꓖꓶˍ ꓡꓳ꓿ ꓝꓮꓲ ꓠꓬ ꓬꓲ ꓛꓲ ꓒꓯꓹ ꓗꓪ ꓟꓽ ꓠꓽ ꓠꓽ ꓐꓳ ꓖꓶ ꓢꓲ ꓫꓴꓸ ꓠꓱ ꓞꓶ ꓟꓲ ꓖꓶˍ ꓡꓳ꓿ ꓕꓱ ꓟ ꓠꓬ ꓤ ꓟꓶ ꓤ ꓕꓲ ꓣꓳ ꓕꓱ ꓗꓪ ꓢꓲꓽ ꓫꓬ ꓕꓳ ꓗꓪ ꓮ ꓟꓬꓹ ꓘꓶꓽ ꓐꓯ ꓔ ꓐꓷ ꓕꓲ ꓗꓷ ꓕꓲ ꓘꓶꓽ ꓐꓯ ꓔ ꓟꓽ ꓫꓱ꓿ ꓡꓴꓽ ꓘꓹ ꓕꓳ ꓶ 7 ꓕꓱ ꓮꓽ ꓢꓳ ꓣꓱꓽ ꓗꓷ ꓟ ꓠꓬ ꓝꓴꓲ ꓬꓰ ꓢꓴ ꓤ ꓟꓶ ꓤ ꓐꓯˍ꓿ ꓝꓮꓲ ꓠꓬ ꓔꓲ ꓗꓪ ꓠꓱꓸ ꓐꓯꓼ ꓕꓲ ꓑꓶ ꓑꓶ ꓗꓪ ꓠꓬ ꓟꓽ ꓫꓱꓸ ꓥ꓿ ꓔꓲ ꓗ ꓗ ꓠꓬ ꓬꓳ-ꓦ ꓕꓳ ꓶ 12 ꓕꓱ 3 ꓝꓲ ꓗꓪ ꓠꓬ ꓟ-ꓡꓲ ꓕꓱ ꓡꓱ ꓐꓯˍ꓿ ꓖꓳ ꓡꓱ ꓠꓬꓲ ꓝꓴꓲ ꓬꓰ ꓢꓴ ꓕꓲ ꓣꓳ ꓠꓬ ꓣꓳ ꓢꓲ ꓒꓽ ꓬꓰ-ꓢꓴ ꓕꓱ ꓡꓱ ꓐꓰ ꓤ ꓤ ꓗꓳ ꓔꓬ ꓕꓯ ꓬꓰ ꓡ ꓢꓲ ꓫꓱꓸ ꓠꓱ ꓞꓳ ꓟ ꓡꓰ ꓐꓯ ꓕꓼ ꓐꓶꓽ ꓠꓹ ꓪꓳ ꓫꓵꓽ ꓡꓳ ꓐꓶꓽ ꓕꓴ ꓟ ꓕꓲ ꓕꓼ ꓐꓶꓽ ꓠꓹ ꓪꓳ ꓔꓯ ꓐꓱ ꓫꓬ ꓥ꓿ ꓮ ꓟꓶ ꓣꓳ ꓒꓴ ꓕꓲ ꓠꓸ ꓤ ꓕꓯ ꓐꓶꓽ ꓠꓹ ꓪ ꓡꓰ ꓐꓶꓽ ꓠꓹ ꓪꓳ ꓬꓲ ꓫꓵꓽ ꓔꓴ ꓔꓯ ꓐꓱ ꓠꓬꓲ ꓪꓳ ꓫꓵꓽ꓿ ꓳ ꓟ ꓔꓯ ꓡ ꓢꓲ ꓠꓲ ꓢꓲ ꓒꓽ ꓬꓰ-ꓢꓴ ꓪꓴꓸ ꓓꓵ ꓖꓶ ꓟꓲ ꓖꓶ ꓬꓲ ꓛꓲ ꓒꓯꓹ ꓖꓶ ꓟꓲ ꓖꓶ ꓢꓲ ꓠꓲ ꓬꓲ ꓮ ꓡꓲ ꓐꓯ ꓤ ꓦꓬꓼ ꓪ ꓤ ꓪ ꓥꓳ ꓤ ꓦꓬꓼ ꓥꓳ ꓢꓲ ꓠꓲ ꓮ ꓡꓲ ꓬꓰ ꓬꓲ ꓟꓬ ꓐꓲ ꓟ ꓗꓪ ꓒ ꓡꓰ ꓗꓪ ꓛꓲ ꓕꓱ ꓡꓰ ꓢꓲ ꓠꓲ ꓬꓲ ꓪꓴꓸ ꓞꓳ ꓟ ꓡꓰ ꓫꓵꓻ ꓖꓶ ꓐꓯ꓿ ꓮ ꓟꓬ ꓟꓽ ꓞꓳ ꓓꓵꓽ ꓙ ꓟꓶ ꓓꓴ ꓥꓳ ꓬꓲ ꓫꓵꓻ ꓟꓽ ꓐꓯ ꓠꓬ ꓤ ꓥꓳ ꓔꓬ ꓬꓲ ꓠꓲꓹ ꓟ ꓗꓪ ꓠꓬꓲ ꓗꓹ ꓬꓯꓼ ꓡꓰ ꓣꓳ ꓢꓷꓸ ꓖꓴ ꓟꓽ ꓓ꓿ ꓠꓬꓲ ꓟꓲ ꓕꓲ ꓗ ꓕꓲ ꓧꓪ ꓝꓴꓲ ꓣꓱꓽ ꓡ ꓕꓯ ꓕꓱ ꓡꓱ ꓫꓵꓽ ꓥꓪ ꓠꓴꓽ ꓖꓴ ꓑ ꓙꓽ ꓝꓲ꓿ ꓐꓯ ꓠꓽ ꓘꓶꓸ ꓐꓯ ꓔꓬ ꓟꓽ ꓑ ꓙꓽ ꓪ ꓡꓯ ꓟꓲ ꓥꓳ ꓢꓯꓼ ꓟ ꓥꓳ ꓠꓽ ꓥ ꓥ ꓥꓳ ꓔꓬ ꓫꓵꓻ ꓚ ꓟꓽ ꓠꓽ ꓪ ꓡꓯ ꓟꓲ ꓠꓲꓹ ꓟ ꓠꓯꓸꓼ ꓗꓪ ꓐꓰ ꓪꓴ-ꓢ ꓡꓰ ꓘꓴꓻ ꓔꓬ ꓫꓵꓽ ꓐꓯ ꓠꓽ ꓐꓯ ꓔꓬ ꓥꓳ꓿ ꓬꓲ ꓠꓲꓹ ꓟ ꓗꓪ ꓐꓶꓽ ꓡ ꓢꓲ ꓠꓲ ꓬꓲ ꓠꓯꓸꓼ ꓗꓪ ꓙꓳˍ ꓟ ꓚꓵ ꓠꓬ ꓐꓯ ꓠꓽ ꓐꓯ ꓔꓬ ꓐꓰ ꓣꓳ ꓟꓽ ꓔꓳ꓿ ꓖꓳ ꓡꓱ ꓟꓲ ꓬꓲ ꓠꓲꓹ ꓟ ꓠꓯꓸꓼ ꓗꓪ ꓪꓴ-ꓢ ꓡꓰ ꓫꓸ ꓕꓱ ꓔꓬ ꓥ ꓟ ꓬꓲ ꓠꓲꓹ ꓟ ꓠꓯꓸꓼ ꓗꓪ ꓪꓴ-ꓢ ꓡꓰ ꓐꓯ ꓖꓶ ꓔꓬ ꓮꓽ ꓘꓶꓸ ꓓꓵꓽ ꓙ ꓟꓶ ꓓꓴ ꓥꓳ꓿ ꓠꓽ ꓔꓶ ꓞꓶ ꓟ ꓧꓳꓸ ꓩꓴ ꓡ ꓕꓯ ꓪꓴꓸ ꓓꓵ ꓡꓰ ꓕꓲ ꓬꓲ ꓛꓲ ꓒꓯꓹ ꓡꓰ ꓕꓲ ꓝꓮꓲ ꓠꓬ ꓐꓳ ꓖꓶ ꓐꓳ ꓖꓪ ꓢ ꓐꓯˍ ꓡꓯ ꓗꓷ꓿ ꓝꓮꓲ ꓠꓬ ꓬꓲ ꓟꓬ ꓐꓲ ꓟ ꓓꓳ ꓜꓲ ꓙꓳ ꓬꓲ ꓛꓲ ꓒꓯꓹ ꓗꓪ ꓚꓰꓹ ꓞꓳ ꓟꓲ ꓫꓵꓻ ꓖꓶ ꓐꓯˍ꓿ ꓬꓲ ꓔꓬ ꓫꓵꓽ ꓕꓲ ꓘꓶꓸ ꓟꓽ ꓑ ꓙꓽ꓿ ꓬꓲ ꓥꓳ ꓢꓲ ꓮ ꓡꓲ ꓑ ꓙꓽ ꓥ꓿ ꓗꓳ ꓡ ꓡ ꓟ ꓗꓪ ꓡ ꓛꓳ ꓘꓳ ꓛꓲ ꓙꓳ ꓣꓳ ꓐꓳ ꓠꓬꓲ ꓗꓪ ꓬꓲ ꓣꓳ ꓠꓬ ꓐꓯ ꓟꓽ ꓛꓵ꓿ ꓬꓲ ꓥ ꓟꓲ ꓮ ꓟꓬ ꓟꓽ ꓞꓲ ꓥꓳ ꓢꓲ ꓕꓱ ꓡꓱ ꓣꓷꓠꓸ ꓢꓴ ꓕꓲ ꓣꓳ ꓙꓳ꓿ ꓮ ꓟꓬ ꓟꓽ ꓞꓲ ꓥꓳ ꓣꓷꓠꓸ ꓢꓲ ꓡꓯ ꓐꓯ ꓕꓱ ꓡꓱ ꓕꓱ ꓡꓱ ꓥꓳ ꓕꓱ ꓡꓱ ꓮꓸ ꓫꓵ ꓐꓯ ꓔꓯ ꓟꓽ ꓢꓳ ꓐꓯ ꓟ ꓡꓰ ꓐꓰ ꓪ ꓙꓽ ꓪ ꓐꓯ ꓠꓬ ꓥꓳ꓿ ꓮ ꓟꓬ ꓐꓲ ꓠꓽ ꓫꓴ ꓤ ꓫꓴ ꓐꓯ ꓔꓬ ꓥ꓿ ꓮꓸ ꓫꓵ ꓐꓯ ꓔꓯ ꓚꓬꓹ ꓟꓽ ꓠ꓿ ꓳ ꓡꓯ ꓟꓲ ꓬꓲ ꓠꓲꓹ ꓟ ꓠꓯꓸꓼ ꓗꓪ ꓐꓰ ꓪꓴ-ꓢ ꓡꓰ ꓘꓴꓻ ꓔꓬ ꓐꓷ꓿ ꓕꓱ ꓡꓱ ꓗꓳ ꓐꓳ ꓠꓽ ꓤ ꓟꓶ ꓤ ꓕꓱ ꓕꓲ ꓣꓳ ꓠꓬ ꓧꓹ ꓧꓹ ꓒꓬꓱꓼ ꓬꓰ ꓟ ꓬꓲ ꓓꓳꓽ ꓕꓱ ꓡꓱ ꓑ ꓙꓽ ꓠꓯ ꓥꓪ ꓠꓴꓽ ꓮꓽ ꓘꓶꓸ ꓠꓲꓹ ꓗꓪ ꓫꓵ ꓪ꓿ ꓖꓳ ꓮꓽ ꓟꓬꓹ ꓕꓳ ꓪ ꓤ ꓣꓱꓽ ꓖ ꓟꓲ ꓪꓴ-ꓢ ꓡꓰ ꓝꓴꓲ ꓣꓷꓠꓸ ꓕꓯ ꓕꓲ ꓐꓱ ꓠꓬ ꓥ ꓫꓵꓻ ꓖꓶ ꓕꓲ ꓪꓺꓼ ꓔꓬ ꓕꓲ ꓪꓺꓼ ꓔ ꓔꓬ ꓗꓷꓳ ꓦꓯ꓿ ꓠꓴ ꓖꓶ ꓕꓲ ꓧꓳꓹ ꓐꓯ ꓠꓬ ꓥꓪ ꓫꓵꓻ ꓖꓶ ꓕꓲ ꓗꓷ ꓡꓰꓳ ꓦꓯ꓿ ꓪ ꓟ ꓠꓬ ꓬꓲ ꓓꓳ ꓫꓵꓽ ꓟ ꓥ꓿ ꓠꓴ ꓠꓲꓹ ꓟ ꓗꓪ ꓠꓴ ꓥꓳꓽ ꓡꓰˍ ꓟ ꓠꓴ ꓛꓬꓻ ꓡꓰˍ ꓟ ꓠꓴ ꓢꓷꓸ ꓡꓯꓸ ꓕꓯ ꓠꓬ ꓚꓵ ꓚꓵ ꓪꓴ-ꓢ ꓟꓲꓽ ꓙꓬ ꓗꓪ ꓠꓬ ꓚꓵ ꓚꓵ ꓠꓲꓹ ꓟ ꓗꓪ ꓐꓰ ꓪꓴ-ꓢ ꓔꓯ ꓧꓪꓸ ꓬꓲꓼ ꓡ ꓠ ꓗꓹ꓿ ꓖꓳ ꓡꓱ ꓚꓵ ꓚꓵ ꓓꓵꓽ ꓙ ꓒꓳꓹ ꓬꓲꓼ ꓡ ꓟ ꓚꓵ ꓚꓵ ꓧꓪꓸ ꓛꓲ ꓡ ꓟ ꓠꓲꓹ ꓟ ꓙꓳ ꓡ ꓫꓵꓽ ꓥ꓿ ꓪꓴꓸ ꓫꓬꓹ ꓧꓪ ꓐꓴ ꓣꓳ ꓮ ꓡꓲ ꓕꓱ ꓥ ꓟꓲ ꓥꓳ꓿ ꓥꓪ ꓟꓲ ꓣꓳ ꓮ ꓡꓲ ꓕꓱ ꓥ ꓟꓲ ꓕꓱ ꓡꓱ ꓥꓳ꓿ ꓪꓴ-ꓢ ꓔꓯ ꓬꓲꓼ ꓡ ꓟ ꓕꓯ ꓟ ꓠꓬ ꓮ ꓟꓬ ꓟꓽ ꓞꓲ ꓒꓵꓽˍ ꓟ ꓥ ꓢꓲ ꓣꓱꓽ ꓠꓬ ꓠꓲꓹ ꓟ ꓗꓪ ꓐꓰ ꓬꓲꓼ ꓡ ꓟ ꓘꓶꓻ ꓣꓱ ꓚꓬꓹ ꓟ ꓥ ꓡꓳ꓿ ꓖꓳ ꓡꓱ ꓠꓬꓲ ꓕꓱ ꓗꓪ ꓤ ꓟꓶ ꓤ ꓕꓱ ꓕꓲ ꓣꓳ ꓠꓬ ꓢꓴ ꓐꓯˍ ꓟ ꓡꓰ ꓐꓰ ꓟꓬ ꓐꓲ ꓤ ꓓꓳ ꓠꓬꓲ ꓬꓲ ꓛꓲ ꓒꓯꓹ ꓬꓰ-ꓢꓴ ꓛꓲ ꓒꓯꓹ ꓗꓪ ꓛꓲ ꓒ ꓡꓰ ꓗꓪ ꓛꓲ ꓢꓲ ꓠꓲ ꓪꓴꓸ ꓛꓴ ꓠꓲ ꓢꓲ ꓒꓽ ꓬꓰ-ꓢꓴ ꓔꓯ ꓫꓵꓹ ꓖꓶˍ ꓡꓳ꓿ ꓢꓲ ꓒꓽ ꓬꓰ-ꓢꓴ ꓔꓯ ꓑꓶꓸ ꓛꓲ ꓢꓲ ꓖꓳ ꓫꓬ ꓟꓽ ꓥ ꓟꓽ ꓥ꓿ ꓢꓲ ꓒꓽ ꓬꓰ-ꓢꓴ ꓔꓯ ꓠꓴ ꓛꓲ ꓒꓯꓹ ꓠꓯ ꓐꓴ ꓐꓰ ꓢꓲ ꓠꓬꓲ ꓫꓵꓽ ꓟꓽ ꓥ꓿ ꓬꓲ ꓠꓲꓹ ꓟ ꓠꓯꓸꓼ ꓗꓪ ꓐꓶꓽ ꓡꓰˍ ꓟ ꓠꓲꓹ ꓟ ꓗꓪ ꓐꓰ ꓪꓴ-ꓢ ꓔꓯ ꓟꓳꓸ ꓧꓪꓽ ꓬꓲꓼ ꓡ ꓔꓬ ꓫꓵꓽ꓾ ꓪꓴ-ꓢ ꓔꓯ ꓟꓳꓸ ꓬꓲꓼ ꓡ ꓠꓬꓲˍ ꓫꓵꓽ꓿ ꓤ ꓟꓶ ꓤ ꓕꓱ ꓕꓲ ꓣꓳ ꓟ ꓡꓰ ꓐꓯ ꓢꓲ ꓫꓬ ꓕꓳ ꓗꓪ ꓝꓴꓲ ꓙꓳ ꓢꓴ ꓤ ꓟꓶ ꓤ ꓕꓲ ꓣꓳ ꓠꓬ ꓕꓱ ꓡꓱ ꓐꓯˍ ꓪꓰ ꓠꓲꓹ ꓠꓵ ꓟ ꓬꓲꓼ ꓤ ꓠꓬꓲ ꓞꓹ ꓐꓴ ꓣꓳ ꓟꓲ ꓕꓲ ꓠꓽ ꓞꓳ ꓠꓬ ꓕꓲ ꓠꓬꓲ ꓜꓳꓽˍ ꓟꓲ ꓕꓲ ꓠꓬꓲ ꓛꓬꓻ ꓗꓷ ꓢꓴ ꓥꓳ꓿ ꓮꓽ ꓟ ꓡꓰ ꓐꓲ ꓜꓲꓼˍ ꓐꓯ ꓢꓴ ꓠꓽ ꓟꓽ ꓙꓳ ꓥ꓿ ꓕꓲ ꓑꓶꓸ ꓟꓽ ꓥ ꓕꓲ ꓑꓶꓸ꓾ ꓕꓲ ꓫꓵꓽ ꓟꓽ ꓥ ꓕꓲ ꓫꓵꓽ꓾ ꓪꓴ-ꓢ ꓟꓲꓽ ꓙꓬ ꓗꓪ ꓣꓳ ꓥ ꓟꓲ ꓞꓳ ꓡꓰ ꓟ ꓙꓳ꓿ ꓖꓳ ꓡꓱ ꓟꓲ ꓪꓴ-ꓢ ꓔꓯ ꓬꓲꓼ ꓡ ꓟ ꓠꓬ ꓮꓽ ꓘꓶꓸ ꓙꓳ ꓚꓬꓹ ꓟ ꓥꓳ꓿ ꓪꓴ-ꓢ ꓔꓯ ꓠꓲꓹ ꓟ ꓗꓪ ꓐꓰ ꓬꓲꓼ ꓡ ꓟ ꓠꓬ ꓮꓽ ꓙꓵ ꓕꓯ ꓢꓲ ꓒꓵꓽ ꓟ ꓥꓳ꓿ ꓠꓴ ꓢꓪꓸ ꓠꓬꓲ ꓒꓲ-ꓕꓱ ꓥ ꓟꓲ ꓮꓽ ꓘꓶꓸ ꓜꓲ ꓥꓪ ꓤ ꓐꓯˍ ꓥ꓿ ꓕꓱ ꓗꓪ ꓤ ꓟꓶ ꓤ ꓕꓱ ꓕꓲ ꓣꓳ ꓥ ꓟꓲ ꓬꓲ ꓟꓬ ꓐꓲ ꓠꓽ ꓫꓴꓽ ꓤ ꓫꓴ ꓠꓲꓹ ꓟ ꓐꓶꓽ ꓡꓰˍ ꓟ ꓗꓪ ꓐꓰ ꓥꓪ ꓞꓳ ꓡꓱ ꓐꓯˍ ꓟ ꓪꓴꓸ ꓙꓳ ꓕꓱ ꓡꓱ ꓥꓳ ꓕꓱ ꓡꓱ ꓕꓱ ꓡꓱ ꓕꓱ ꓡꓱ ꓬꓰ-ꓢꓴ ꓔꓯ ꓫꓵꓹ ꓖꓶ ꓕꓱ ꓡꓱ ꓬꓰ ꓔꓬ ꓐꓯˍ꓿ ꓠꓬꓲ ꓠꓯꓸ ꓟ ꓬꓲꓼ ꓤ ꓠꓬꓲ ꓤ ꓐꓴ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓣꓳ ꓮ ꓡꓲ ꓕꓲ ꓣꓳ ꓥ ꓟꓲ ꓘꓶꓻ ꓡꓶꓽ ꓗ ꓔ ꓓꓴ ꓢꓯꓼ ꓐꓽ ꓓꓴ ꓬꓲ ꓧꓪꓹ ꓬꓲ ꓧꓪꓹ ꓣꓳ ꓔꓳ ꓜꓳꓽˍ ꓕꓲ ꓧꓪꓹ ꓟꓽ ꓞꓳ ꓜꓴꓻ ꓓꓴꓽ ꓙꓽ ꓬꓰ ꓦꓯꓸ ꓠꓯ ꓕꓲ ꓧꓪꓹ ꓕꓯ ꓞꓰꓻ ꓢꓴ ꓐꓱ ꓪꓽ ꓟꓽ ꓥ꓿ ꓮ ꓐꓳ ꓕꓲ ꓞꓲꓼ ꓠꓬ ꓙꓲ ꓙꓲ ꓓꓰ ꓩꓴ ꓓꓴ ꓥꓳ ꓘꓳ ꓫꓵꓽ ꓟꓽ ꓗꓪ ꓛꓲ ꓙꓲ ꓙꓲ ꓓꓰ ꓠꓲꓹ ꓟ ꓡꓶꓸ ꓓꓴ ꓥꓳ ꓐꓯ ꓖꓶ ꓮ ꓐꓯ ꓐꓯ ꓕꓳ ꓗꓷ ꓮ ꓠꓯ ꓦꓬꓼ ꓖꓶ ꓕꓲ ꓕꓲ ꓣꓳ ꓕꓲ ꓣꓳ ꓘꓳ ꓫꓵꓽ ꓟ ꓗꓪ ꓛꓲ ꓡꓳ ꓐꓯ ꓕꓯ ꓕꓲ ꓘꓳ ꓫꓵꓽ ꓟ ꓛꓲ ꓡꓳ ꓐꓯ ꓕꓯ ꓙꓲ ꓙꓲ ꓬꓲ ꓓꓴ ꓥꓳ ꓐꓯ ꓠꓴ ꓪꓯꓼ ꓐꓯ ꓠꓬ ꓪꓴꓸ ꓡꓯꓼ ꓟꓯꓼ ꓗꓪ ꓘꓳ ꓫꓵꓽ ꓟ ꓛꓲ ꓡꓳ ꓐꓯ ꓜꓯꓼ ꓕꓲ ꓗꓷ ꓡꓳ ꓮ ꓖꓳ ꓡꓱ ꓥ ꓟꓲ ꓪꓴ-ꓢ ꓔꓯ ꓢꓲ ꓒꓽ ꓔꓯ ꓬꓲꓼ ꓡ ꓟ ꓠꓬ ꓘꓶꓻ ꓣꓳ ꓚꓬ ꓥ꓿ ꓮ ꓡꓲ ꓕꓱ ꓥ ꓟꓲ ꓢꓲ ꓒꓽ ꓔꓯ ꓬꓲꓼ ꓡ ꓟ ꓠꓬ ꓬꓲ ꓙꓵꓹ ꓕꓽ ꓘꓳ ꓬꓲ ꓝꓲ ꓥ꓿ ꓠꓬꓲ ꓟꓲ ꓬꓲ ꓙꓵꓹ ꓘꓳ ꓬꓲ ꓢꓴ ꓮꓽ ꓠꓱ ꓗꓪ ꓟ ꓪꓽ ꓞꓳ ꓐꓳ ꓒ ꓕꓲ ꓣꓳ ꓙꓳ꓿ ꓬꓲ ꓮ ꓡꓲ ꓐꓯ꓾ ꓮ ꓡꓳ꓾ ꓥꓪ ꓕꓲ ꓠꓱ ꓥꓪ ꓙꓳ ꓬꓰ ꓡ ꓗ ꓬꓲ ꓙꓳ ꓛꓬꓼ ꓟꓵ ꓙꓳ ꓙ ꓖꓳ ꓔꓬ ꓖ ꓟꓽ ꓟꓶ꓿ ꓗꓳ ꓡꓱ ꓠꓬꓲ ꓣꓳ ꓠꓬ ꓖ ꓟꓶ ꓕꓯ ꓪꓴ-ꓢ ꓔꓯ ꓬꓲꓼ ꓡ ꓥꓳ ꓐꓯ ꓠꓬꓲ ꓚꓵ ꓚꓵ ꓠꓲꓹ ꓟ ꓗꓪ ꓐꓰ ꓬꓲꓼ ꓡ ꓕꓯ ꓪꓴ-ꓢ ꓘꓴꓻ ꓣꓴ ꓓꓻ ꓐꓷ꓿ ꓕꓲ ꓕꓳ ꓗꓴꓸ ꓟ 40 ꓐꓰ ꓮꓽ ꓡ 50 ꓖꓼ ꓡꓯꓼ ꓖꓼ ꓙꓲ ꓠꓬꓲ ꓗꓳꓸ ꓚꓬ ꓗꓪ ꓥꓪ ꓧꓶꓸ ꓕꓯ ꓥ ꓟꓲ ꓕꓲ ꓧꓪꓹ ꓐꓯ ꓗꓷ ꓟꓸ ꓒ ꓟꓳꓽ ꓣꓳ ꓫꓴꓸ ꓠꓬꓲ ꓕꓲ ꓐꓯ ꓟꓸ ꓪ ꓡ꓿ ꓬꓲ ꓠꓴ ꓟꓲꓽ ꓡꓳ ꓗꓪ ꓟꓸ ꓟꓲ ꓚ ꓣꓳ ꓐꓯ ꓢꓲ ꓒꓯꓹ ꓬꓰ-ꓢꓴ ꓬꓲ ꓑꓮꓲ ꓗꓪ ꓬꓲ ꓚ ꓟ ꓠꓬ ꓬꓳ-ꓦ ꓕꓳ 15 ꓕꓱ ꓟ ꓗꓪ ꓚꓬꓴ ꓫꓵꓽ ꓮ ꓡꓲ ꓚꓬꓴ ꓫꓵꓽ ꓡꓰ ꓬꓲ ꓪꓽ ꓔꓯ ꓮ ꓡꓲ ꓗꓸ ꓬꓲꓼ ꓡꓰ ꓟ ꓬꓲ ꓟꓽ ꓢꓷꓸ ꓡꓰ ꓟꓸ ꓟꓲ ꓟ ꓡꓰ ꓫꓵ ꓚ ꓠꓬꓹ ꓕꓯ ꓬꓲ ꓗꓴ ꓬꓲ ꓕꓲ ꓣꓳ ꓔꓴ ꓡ꓾ ꓚꓱꓹ ꓗꓴ ꓬꓲ ꓕꓲ ꓣꓳ ꓔꓴ ꓡ꓾ ꓕꓲ ꓛꓱꓹ ꓬꓲ ꓕꓲ ꓣꓳ ꓔꓴ ꓡ ꓢꓲ ꓠꓲ ꓪꓴꓸ ꓟꓶ ꓓꓶꓽ ꓠꓬꓲ ꓕꓱ ꓪꓴꓸ ꓟꓶ ꓓꓶꓽ ꓠꓬꓲ ꓞꓳ ꓡꓰ ꓟ ꓟꓸ ꓒꓽꓳ ꓞꓳ ꓥ ꓞꓳ ꓡꓰ ꓟ ꓮꓸ ꓟꓲꓽ ꓒꓵꓽ ꓖꓶ ꓤ ꓛꓬ ꓪ꓾ ꓙꓲ ꓒꓽ ꓖꓶ ꓓꓳ ꓗꓷ ꓪ꓾ ꓟꓽ ꓙꓲˍ ꓟ ꓬꓰ ꓗꓷ ꓪ꓾ ꓪꓴ-ꓢ ꓠꓬ ꓟꓽ ꓖꓽ ꓖꓶ ꓡ ꓡꓰ ꓟꓽ ꓢꓴ ꓪꓰ ꓠꓲꓹ ꓟ ꓗꓪ ꓐꓰ ꓬꓲꓼ ꓡ ꓢꓲ ꓠꓲ ꓘꓴꓻ ꓔꓴ ꓡ ꓟ ꓠꓬ ꓪꓽ ꓡꓰ ꓘꓴ ꓟꓽ ꓙ ꓗꓪ ꓛꓲ ꓐꓰ ꓕꓱ ꓡꓱ ꓒꓬꓱꓼ ꓡꓳ ꓟ ꓟꓸ ꓒ ꓠꓲ ꓐꓯ ꓡ ꓠꓲꓹ ꓟꓲ ꓗꓪ ꓛꓲ ꓟꓽ ꓟꓲ ꓡꓰ꓿ ꓖꓳ ꓡꓱ ꓠꓬꓲ ꓪꓴ-ꓢ ꓔꓯ ꓬꓲꓼ ꓡ ꓟ ꓠꓴ ꓟꓲꓽ ꓡꓳ ꓕꓱ ꓟ ꓑꓶꓸ ꓓꓴ ꓠꓬꓲꓸ ꓟꓲ ꓠꓴ ꓟꓲꓽ ꓡꓳ ꓗꓪ ꓠꓬ ꓬꓲ ꓫꓵꓸ ꓬꓲꓻ ꓜꓳꓽ ꓡꓰ ꓟ ꓑꓶꓸ ꓓꓴ ꓠꓬꓲꓸ ꓟꓲ ꓪꓴ-ꓢ ꓔꓯ ꓦ ꓡꓱ ꓢꓴ ꓡꓯꓼ ꓫꓵ ꓡꓯꓼ ꓫꓵ ꓕꓱ ꓡꓱ ꓟꓲꓽ ꓡ ꓢꓲ ꓜꓴ ꓚꓰ ꓗꓪ ꓧꓳꓹ ꓟꓴ ꓢꓴˍ ꓟꓲ ꓕꓱ ꓡꓱ ꓬꓰ ꓔꓬ ꓢꓲ ꓠꓲ ꓕꓱ ꓡꓱ ꓐꓰ ꓬꓲꓼ ꓡ ꓟ ꓖꓳ ꓗꓪ ꓥ ꓟꓲ ꓕꓲ ꓕꓳꓼ ꓥ ꓕꓱ ꓡꓱ ꓐꓯˍ꓿ ꓖꓳ ꓕꓲ ꓠꓬꓲ ꓗꓪ ꓠꓬ ꓟꓴꓽ ꓗꓪ ꓗꓪ ꓡꓰ ꓠꓲ ꓫꓱꓸ ꓖꓶ ꓟꓴꓽ ꓖꓪ ꓖꓳ ꓫꓵꓽ ꓑ ꓙꓽ ꓥ ꓕꓱ ꓡꓱ ꓐꓯˍ꓿ ꓖꓳ ꓡꓱ ꓠꓬꓲ ꓪꓴ-ꓢ ꓟꓲꓽ ꓙꓬ ꓗꓪ ꓓꓵꓽ ꓙ ꓒꓳꓹ ꓬꓲꓼ ꓡ ꓠꓬ ꓟꓴꓽ ꓗꓪ ꓗꓪ ꓟ ꓪꓴ-ꓢ ꓪꓴ-ꓢ ꓥ ꓟꓲ ꓟꓴꓽ ꓗꓪ ꓝꓲ ꓓꓴ ꓐꓴ ꓕꓲ ꓪꓺꓼ ꓡꓰ ꓐꓯˍ ꓗꓹ ꓛꓲˍ ꓡꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓠꓬꓲ ꓟ ꓬꓲꓼ ꓤ ꓠꓬꓲ ꓤ ꓐꓴ ꓠꓬꓲ ꓟꓲ ꓠꓬ ꓣꓳ ꓟꓸ ꓟꓲ ꓤ ꓓꓴ ꓓꓴ ꓤ ꓐꓰ ꓡꓰ ꓢ ꓘꓶꓽ ꓛꓲ ꓢꓳ ꓗꓷ ꓪ꓿ ꓬꓲ ꓪꓴꓸ ꓕꓲ ꓘꓶꓽ ꓟ ꓠꓬ ꓟꓯꓼ ꓐꓲ ꓓꓳˍ ꓟ ꓠꓬ ꓠꓲꓹ ꓠꓵˍ ꓟ ꓗꓹ ꓛꓲ ꓢꓲ ꓡꓲ ꓓꓴ ꓥꓳ ꓥ꓿ ꓖꓳ ꓟ ꓑꓶꓸ ꓓꓴ ꓠꓲꓹ ꓟ ꓫꓸ ꓢꓴ ꓔꓯ ꓣꓳ ꓥ ꓟꓲ ꓠꓲꓹ ꓟ ꓗꓴꓸ ꓖꓶ ꓡꓯꓽ ꓘꓳ ꓕꓱ ꓡꓱ ꓬꓲꓼ ꓙꓳˍ ꓡꓳ ꓥ꓿ ꓪꓽ ꓘꓴ ꓙ ꓙꓲꓽ ꓙꓳˍ ꓡꓳ꓿ ꓠꓬꓲ ꓘꓶꓻ ꓕꓲ ꓘꓶꓽ ꓗꓪ ꓠꓬ ꓟꓬ ꓐꓲ ꓓꓳ ꓠꓬꓲ ꓪꓴ-ꓢ ꓔꓯ ꓓꓰꓽ ꓕꓯ ꓪꓴ-ꓢ ꓥ ꓟꓲ ꓠ ꓠꓹ ꓖꓶ ꓡ ꓐꓷ꓿ ꓖꓳ ꓡꓱ ꓠꓬꓲ ꓠꓲꓹ ꓟ ꓠꓯꓸꓼ ꓗꓪ ꓐꓰ ꓪꓴ-ꓢ ꓔꓯ ꓓꓰꓽˍ ꓟ ꓒꓬꓱꓼ ꓡ ꓝꓲ꓿ ꓢ ꓘꓶꓻ ꓕꓲ ꓘꓶꓽ ꓗꓪ ꓠꓬ ꓟꓬ ꓐꓲ ꓓꓳˍ ꓟ ꓠꓬ ꓓꓵꓽ ꓙ ꓒꓳꓹ ꓬꓲꓼ ꓡ ꓟ ꓥ ꓢꓲ ꓒꓲ-ꓕꓱ ꓓꓵꓽ ꓙ ꓒꓳꓹ ꓬꓲꓼ ꓡ ꓟ ꓐꓰ ꓝꓴꓲ ꓬꓰˍ ꓟ ꓤ ꓟꓶ ꓤ ꓓꓵꓽ ꓙ ꓒꓳꓹ ꓬꓲꓼ ꓡ ꓟ ꓠꓬ ꓟꓬ ꓐꓲ ꓗꓪ ꓐꓰ ꓟꓳꓸ ꓖꓶ ꓢꓲ ꓓꓵꓽ ꓙ ꓒꓳꓹ ꓬꓲꓼ ꓡ ꓠꓬꓲ ꓢꓲ ꓒꓽ ꓬꓰ-ꓢꓴ ꓥ ꓟꓲ ꓠꓴ ꓙꓲ ꓠꓲꓹ ꓡꓰ ꓠꓴ ꓔꓯ ꓚꓬꓴ ꓗꓷꓳ ꓐꓰ ꓤ ꓟꓶ ꓤ ꓔꓯˍ ꓟꓲ ꓬꓲ ꓟꓶꓽ ꓗꓪ ꓕꓱ ꓡꓱ ꓐꓯ ꓔ ꓟ ꓥꓳ꓿ ꓖꓳ ꓠꓲꓹ ꓠꓵˍ ꓟ ꓬꓲꓼ ꓤ ꓠꓬꓲ ꓤ ꓐꓴ ꓟꓬ ꓐꓲ ꓓꓳˍ ꓟ ꓖꓶ ꓬꓲ ꓙꓲ ꓖꓴ ꓙꓳˍ ꓥ꓿ ꓕꓲ ꓧꓪꓹ ꓕꓲ ꓧꓪꓹ ꓣꓳ ꓠꓬ ꓟꓬ ꓐꓲ ꓓꓳˍ ꓕꓯ ꓟꓬ ꓐꓲ ꓟ ꓪꓽ ꓤ ꓪꓽ ꓓꓳ ꓗꓷ ꓕꓯ ꓟꓽ ꓥ꓿ ꓟꓬ ꓐꓲ ꓟ ꓖꓳ ꓣꓳ ꓐꓯ ꓕꓯ ꓢꓯꓼ ꓟꓽ ꓔ꓿ ꓮ ꓔꓯ ꓜꓲꓽ ꓓꓻ ꓬꓰ ꓡꓰ ꓟꓽ ꓔ ꓟ ꓥ꓿ ꓟꓬ ꓐꓲ ꓟ ꓫꓴꓽ ꓤ ꓫꓴꓽ ꓤ ꓓꓴ ꓓꓰ ꓟ ꓫꓸ ꓤ ꓮ ꓡꓲ ꓟ ꓬꓳ ꓟ ꓕꓱ ꓡꓱ ꓥꓳ ꓕꓯ ꓦ ꓑ ꓠꓽ ꓟꓬ ꓐꓲ ꓟ ꓗ ꓙꓲ ꓢꓴ ꓡꓰ ꓪ ꓡꓰ ꓖꓳ ꓡꓱ ꓕꓽ ꓢꓯꓼ ꓔꓲ ꓗ ꓬꓰ ꓠꓬ ꓐꓲ ꓕꓱ ꓟ ꓗꓷ ꓠꓲꓹ ꓟ ꓗꓴ ꓖꓶ ꓓꓴ ꓕꓲ ꓟ ꓔꓲ ꓥ ꓢꓴ ꓐꓷˍ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓮ ꓡꓲ ꓗꓷ ꓡꓰ ꓥ ꓐꓯˍ ꓟꓲ ꓣꓳ ꓠꓬ ꓪꓴ-ꓢ ꓔꓯ ꓟꓳꓸ ꓒꓳꓹ ꓬꓲꓼ ꓡ ꓟ ꓗꓪ ꓠꓬꓲ ꓠꓲꓹ ꓟ ꓗꓪ ꓐꓰ ꓪꓴ-ꓢ ꓔꓯ ꓒꓳꓹ ꓬꓲꓼ ꓡ ꓕꓯ ꓠꓽ ꓪꓴ-ꓢ ꓠꓬꓲ ꓣꓳ ꓔꓯ ꓘꓳ ꓣꓴˍ ꓐꓷ꓿ ꓖꓳ ꓡꓱ ꓠꓬꓲ ꓟꓲ ꓟꓬ ꓐꓲ ꓐꓯ ꓐꓳ ꓗꓴꓸ ꓙꓲꓽ ꓙꓳ ꓢꓲ ꓣꓳ ꓟꓸ ꓟꓲ ꓕꓲ ꓖ ꓕꓲ ꓖꓶ ꓤ ꓓꓴ ꓓꓴ ꓤ ꓞꓳ ꓙ ꓡꓯꓽ ꓘꓳ ꓟ ꓕꓲ ꓗꓪ ꓛꓲ ꓠꓹ ꓢꓲ ꓥꓳ ꓥ꓿ ꓑ ꓙꓽ ꓟꓶ ꓢꓴ ꓕꓲ ꓡꓱ ꓕꓲ ꓣꓳ ꓐꓱ ꓶ ꓠꓬ ꓪꓴ-ꓢ ꓗꓪ ꓐꓰ ꓡꓻ ꓟ ꓔꓱꓹ ꓚꓵˍ ꓟ ꓠꓯꓸꓼ ꓗꓪ ꓢꓯꓸ ꓔꓬ ꓢꓲ ꓓꓵꓽ ꓙ ꓒꓳꓹ ꓬꓲꓼ ꓡ ꓟꓲ ꓔꓱꓹ ꓚꓵˍ ꓟ ꓠꓯꓸꓼ ꓗꓪ ꓓꓵꓽ ꓙ ꓒꓳꓹ ꓬꓲꓼ ꓡ ꓢꓲ ꓠꓲ ꓪꓴ-ꓢ ꓠꓯꓸꓼ ꓗꓪ ꓪ ꓜꓲ ꓕꓶꓻ ꓡꓰ ꓢꓲ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓪꓴ-ꓢ ꓢꓲ ꓡꓲ ꓟ ꓟ ꓣꓱꓽ ꓛꓰ ꓮꓽ ꓙꓵ ꓢꓴ ꓠꓯꓸꓼ ꓗꓪ ꓑꓯꓹ ꓟꓶ ꓝꓲ ꓥ꓿ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓟꓬ ꓐꓲ ꓓꓳˍ ꓟ ꓔꓯ ꓟꓳꓸ ꓗꓴꓸ ꓙꓲꓽ ꓙꓳ ꓢꓲ ꓕꓲ ꓖ ꓕꓲ ꓘꓶꓽ ꓤ ꓬꓲ ꓟꓳꓻ ꓡꓱ ꓤ ꓢꓳ ꓗꓷˍ ꓡꓳ꓿ ꓢꓳ ꓗꓷˍ ꓟ ꓐꓯ ꓘꓶꓽ ꓠꓬ ꓥꓪ ꓠꓴꓽ ꓐꓱ ꓶ ꓬꓲꓻ ꓙ ꓓꓴ ꓒꓬꓱꓼ ꓡ ꓢꓲ ꓥꓪ ꓠꓴꓽ ꓠꓬ ꓕꓲ ꓖ ꓕꓲ ꓧꓪꓹ ꓟꓬ ꓐꓲ ꓓꓳ ꓠ ꓗꓷ ꓡꓰˍ ꓟ ꓙꓳˍ ꓥꓳ꓿ ꓠꓲꓹ ꓟ ꓫꓸ ꓢꓲ ꓓꓳ ꓠ ꓗꓷ ꓡꓰˍ ꓟ ꓙꓳˍ ꓥꓳ꓿ ꓖꓳ ꓡꓱ ꓥ ꓟꓲ ꓕꓲ ꓟ ꓛꓳꓽ ꓕꓲ ꓟ ꓪꓽ ꓘꓴ ꓙ ꓡꓯꓽ ꓘꓳˍ ꓟ ꓟꓽ ꓘꓶꓸ ꓣꓴ ꓚꓲ ꓝꓮꓲ ꓠꓬ ꓪꓴ-ꓢ ꓔꓯ ꓓꓰꓽˍ ꓠꓬ ꓚꓵ ꓚꓵ ꓠꓲꓹ ꓟ ꓠꓯꓸꓼ ꓗꓪ ꓐꓰ ꓘꓷꓹ ꓫꓵꓽ ꓘꓷꓹ ꓬꓯꓼ ꓡꓰ ꓐꓰ ꓓꓰꓽ ꓗꓴꓸ ꓢꓴ ꓒꓬꓱꓼ ꓡ ꓝꓲ꓿ ꓓꓵꓽ ꓙ ꓒꓳꓹ ꓬꓲꓼ ꓡ ꓠꓬ ꓒꓲ-ꓕꓱˍ ꓡꓰ ꓐꓰ ꓝꓴꓲ ꓙꓳˍ ꓟ ꓤ ꓟꓶ ꓤ ꓡꓰ ꓐꓰ ꓓꓵꓽ ꓙ ꓒꓳꓹ ꓬꓲꓼ ꓡ ꓢꓲ ꓪꓴ-ꓢ ꓔꓯ ꓪ ꓜꓲ ꓕꓱ ꓡꓰ ꓢꓲ ꓡꓳꓹ ꓬꓲ ꓗꓪ ꓛꓲ ꓢꓲ ꓒꓽ ꓐꓯ ꓫꓱꓽ ꓐ ꓡ ꓝꓲ꓿ ꓐꓯ ꓘꓶꓽ ꓢꓳ ꓗꓷˍ ꓟ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿